ꓠꓬꓲ ꓟꓲ ꓮꓽ ꓙꓵ ꓢꓴ ꓔꓯ ꓧꓪꓹ ꓧꓪ ꓐꓰ ꓐꓯ ꓩꓴ ꓡ ꓥꓳ꓿ ꓠꓬꓲ ꓟꓲ ꓕꓲ ꓗꓪ ꓠ ꓠꓹ ꓔꓬ ꓢꓴ ꓐꓰ ꓶꓼ ꓤ ꓗꓪ ꓐꓰ ꓠ ꓠꓹ ꓔꓬ ꓢꓴ ꓮꓽ ꓙꓵ ꓢꓴ ꓐꓱ ꓶ ꓪꓴ-ꓢ ꓬꓲ ꓐꓯ ꓘꓶꓽ ꓗꓪ ꓐꓰ ꓢꓯꓼ ꓖꓶ ꓙ ꓡꓯꓽ ꓘꓳ ꓠꓹ ꓟ ꓬꓲ ꓙꓵꓻ ꓘꓳ ꓣꓴ ꓟꓶ ꓡꓰ ꓠꓬꓲ ꓮꓽ ꓘꓶꓸ ꓫꓸ ꓟꓳ ꓐꓯ ꓖꓴ ꓟꓽ ꓓ꓿ ꓕꓲ ꓗꓪ ꓤ ꓟꓶ ꓤ ꓐꓴ ꓜꓲꓼ ꓓꓴ ꓠꓬꓲ ꓟꓲ ꓐꓳ-ꓠꓬꓲ ꓗꓪ ꓔꓬ ꓟ ꓤ ꓟꓶ ꓤ ꓐꓴ 13 ꓘꓳꓼ ꓐꓲ ꓡꓰ ꓟ ꓜꓲꓼ ꓓꓴ ꓕꓲ ꓟ ꓥ ꓡꓳ꓿ ꓕꓲ ꓘꓳꓼ ꓡꓰ ꓕꓲ ꓘꓳꓼ ꓗꓪ ꓕꓱ ꓡꓱ ꓬꓰ ꓔꓬ ꓟ ꓥꓳ꓿ ꓖꓳ ꓡꓱ ꓠꓬꓲ 13 ꓘꓳꓼ ꓠꓯꓸꓼ ꓗꓪ ꓪꓴ-ꓢ ꓡꓰ ꓢꓯꓼ ꓪꓽ ꓧꓳꓽ ꓖꓶ ꓢꓲ ꓠꓲ ꓪꓴ-ꓢ ꓔꓯ ꓫꓱꓸ ꓖꓶ ꓪꓴꓸ ꓓꓵ ꓕꓵꓼˍ ꓟ ꓬꓲ ꓔꓯ ꓠꓲꓹ ꓠꓵ ꓢꓲ ꓬꓲ ꓔꓯ ꓫꓱꓸ ꓖꓶ ꓬꓲ ꓟꓸ ꓟꓲ ꓢꓳꓺˍ ꓟ ꓗꓪ 13 ꓘꓳꓼ ꓞꓳ ꓑ ꓤ ꓐꓴ ꓔ ꓔꓲ ꓜꓲꓼ ꓡꓯꓽ ꓘꓳ ꓗꓷ ꓗꓸ ꓠꓯꓸ ꓬꓲ ꓐꓶꓹ ꓕꓲ ꓩꓴ ꓪꓴ-ꓢ ꓔꓯ ꓠꓲꓹ ꓠꓵ ꓢꓲ ꓜꓲꓼ ꓓꓳ ꓡ ꓟ 13 ꓘꓳꓼ ꓡꓳꓼ ꓡ ꓪ ꓐꓯ ꓢꓲ ꓠꓲ ꓕꓱ ꓡꓱ ꓐꓰ ꓚꓲꓸ ꓟꓶ ꓓꓴ ꓐꓯ ꓢꓲ ꓠꓲ ꓑꓮꓲ ꓙꓽ ꓙꓽ ꓕꓲ ꓟ ꓕꓱ ꓡꓱ ꓬꓰ ꓔꓬ ꓟ ꓥ ꓪ꓿ ꓖꓳ ꓠꓬꓲ ꓐꓯ ꓠꓲꓹ ꓫꓸ ꓟ ꓕꓱ ꓟ ꓠꓬ ꓫꓸ ꓟꓴˍ ꓟ ꓜꓲꓼ ꓓꓴˍ ꓟꓲ ꓐꓯ ꓓꓻ ꓡꓳ꓿ ꓖꓳ ꓠꓬꓲ ꓠꓬꓲ ꓟꓲ ꓕꓱ ꓗꓪ ꓐꓰ ꓮꓸ ꓫꓵ ꓪꓴꓸ ꓠꓬꓲ ꓤ ꓟꓶ ꓤ ꓐꓴ ꓜꓲꓼ ꓓꓴ ꓑꓶꓸ ꓓꓴ ꓪꓴ-ꓢ ꓔꓯ ꓫꓸ ꓟꓴ ꓠ ꓗꓹ ꓡ ꓐꓯˍ ꓟ ꓗꓪ ꓐꓰ ꓙꓻ ꓡꓯꓽ ꓘꓳ ꓙꓰ ꓓꓴ ꓥ ꓪ꓿ ꓮꓸ ꓫꓵ ꓪꓴꓸ ꓠꓬꓲ ꓫꓸ ꓟꓴ ꓐꓯ ꓠ ꓗꓹ ꓡ ꓐꓯˍ ꓟ ꓗꓪ ꓐꓰ ꓙꓻ ꓡꓯꓽ ꓘꓳˍ ꓥꓳ꓿ ꓮꓽ ꓠꓱ ꓗꓪ ꓟ ꓔꓯ ꓚꓲꓸ ꓚ ꓢꓲ ꓠꓲ ꓠꓬꓲꓸ ꓟꓲ ꓣꓳ ꓜꓶꓻ ꓦꓬꓼ ꓠꓬꓲ ꓗꓪ ꓕꓱ ꓡꓱ ꓢꓳ ꓙ ꓡꓯꓽ ꓘꓳ ꓓꓴ ꓥ ꓪ꓿ ꓕꓲ ꓔꓱꓹ ꓕꓲ ꓔꓱꓹ ꓢꓪꓸ ꓠꓬꓲ ꓥꓳ ꓐꓯ ꓠꓬ ꓤ ꓟꓶ ꓤ ꓐꓯˍ ꓟ ꓕꓱ ꓟ ꓔꓯ ꓠꓬ ꓪꓴ-ꓢ ꓟꓲꓽ ꓙꓬ ꓗꓪ ꓥ ꓟꓲ ꓮꓸ ꓓꓯꓹ ꓐꓰ ꓲ ꓪꓽ ꓔꓯ ꓥ ꓟꓲ ꓤ ꓟꓶ ꓤ ꓔꓯ ꓟꓶ ꓔꓯ ꓗꓶꓸ ꓪ ꓡꓰ ꓮꓸ ꓔꓯ ꓟꓲ ꓓꓳꓽ ꓒꓬꓽ ꓪ ꓡꓰ ꓐꓰ ꓕꓲ ꓔꓱꓹˍ ꓟꓲ ꓔ꓿ ꓖꓳ ꓡꓱ ꓥ ꓟꓲ ꓬꓰ-ꓢꓴ ꓢꓲ ꓟꓴꓽ ꓦꓲ ꓗꓪ ꓙꓰ ꓡ ꓕꓽ ꓢꓲ ꓟꓴꓽ ꓠꓬ ꓛꓲ ꓒꓯꓹ ꓞꓲꓽ ꓓꓴ ꓖꓶ ꓟꓽ ꓧꓳꓹ ꓖꓶ ꓡ ꓙꓳ꓿ ꓖꓳ ꓡꓱ ꓠꓬꓲ ꓤ ꓟꓶ ꓤ ꓕꓲ ꓣꓳ ꓓꓵꓽ ꓡ ꓢꓲ ꓠꓲ ꓥꓳꓽ ꓢꓲ ꓟꓬ ꓐꓲ ꓗꓪ ꓐꓰ ꓛꓲ ꓒꓯꓹ ꓞꓲꓽ ꓖꓶ ꓡ꓾ ꓪꓴꓸ ꓞꓱꓻ ꓡꓰ ꓫꓵꓹ ꓖꓶ ꓡ꓿ ꓮ ꓔꓯ ꓕꓱ ꓡꓱ ꓐꓯ ꓖꓶ ꓪ꓿ ꓢꓲ ꓟꓴꓽ ꓠꓴ ꓦꓲ ꓗꓪ ꓥꓪ ꓓꓵꓽ ꓡ ꓕꓽ ꓠꓽ ꓛꓲ ꓒꓯꓹ ꓞꓲꓽ ꓓꓴ ꓬꓰ ꓙꓬ ꓡꓰ ꓟꓽ ꓖꓶ ꓡ꓿ ꓤ ꓟꓶ ꓤ ꓕꓱ ꓟ ꓠꓽ ꓬꓲ ꓟꓬ ꓐꓲ ꓡꓰ ꓥꓪ ꓔꓯ ꓞꓲꓽ ꓖꓶ ꓡꓺꓳ꓾ ꓬꓳꓸ ꓞꓱꓻ ꓡꓰ ꓥꓪ ꓔꓯ ꓫꓵꓹ ꓖꓶ ꓡꓺꓳ꓿ ꓟꓬꓽ ꓠꓬꓲ ꓖꓼ ꓖꓶ ꓢꓴ ꓠꓬ ꓟꓬꓽ ꓠꓬꓲ ꓥꓪ ꓔꓯ ꓠꓲꓹ ꓠꓵˍ ꓡꓳ꓿ ꓮꓸ ꓔꓲꓸ ꓡꓰ ꓖꓼ ꓖꓶ ꓢꓴ ꓠꓬ ꓮꓸ ꓔꓲꓸ ꓡꓰ ꓠꓲꓹ ꓠꓵˍ ꓡꓳ ꓐꓰ ꓔꓯ ꓥꓳꓽ ꓗꓪ ꓐꓰ ꓢꓲ ꓟꓴꓽ ꓔꓯˍ ꓟꓲ ꓕꓱ ꓡꓱ ꓐꓯ ꓖꓶˍ꓿ ꓖꓳ ꓡꓱ ꓥ ꓟ ꓐꓰ ꓕꓲ ꓡꓰ ꓤ ꓟꓶ ꓤ ꓐꓴ ꓔꓯ ꓡꓳꓸ ꓠꓬꓲˍ ꓕꓯ ꓮꓽ ꓠꓱ ꓗꓪ ꓐꓰ ꓠꓬꓲꓸ ꓟꓲ ꓗꓪ ꓛꓲ ꓢꓲ ꓒꓽ ꓬꓰ-ꓢꓴ ꓔꓯ ꓥ ꓠꓬ ꓪꓴ-ꓢ ꓔꓯ ꓠꓲꓹ ꓠꓵˍ ꓟ ꓠꓲꓹ ꓟ ꓠꓬ ꓬꓲ ꓐꓶꓹ ꓕꓲ ꓩꓴ ꓔꓲ ꓓꓯ ꓥ꓾ ꓬꓲ ꓐꓶꓹ ꓕꓲ ꓩꓴ ꓟꓴ ꓥ ꓐꓯ ꓓꓴ ꓟ ꓕꓱ ꓡꓱ ꓐꓯ ꓠꓲꓹ ꓫꓵ ꓥ꓿ ꓮꓸ ꓫꓵ ꓪꓴꓸ ꓠꓬꓲ ꓥ ꓡ꓿ ꓮꓸ ꓫꓵ ꓪꓴꓸ ꓠꓬꓲ ꓫꓸ ꓟꓴ ꓠ ꓗꓹ ꓡ ꓐꓯˍ ꓟ ꓗꓪ ꓐꓰ ꓬꓲ ꓪꓴꓸ ꓕꓲ ꓘꓶ ꓪꓴ-ꓢ ꓔꓯ ꓠꓲꓹ ꓠꓵ ꓢꓴ ꓒꓬꓱꓼ ꓡ ꓠꓬꓲ ꓪꓴ-ꓢ ꓔꓯ ꓫꓸ ꓟꓴ ꓐꓯ ꓓꓴ ꓟ ꓕꓱ ꓟ ꓠꓬ ꓣꓳ ꓚꓲˍ ꓟ ꓥ ꓡꓳ꓿ ꓮ ꓡꓲ ꓔ ꓠꓲ ꓥ ꓡ꓿ ꓬꓳ-ꓦ 12 ꓕꓱ 5 ꓝꓲꓸ ꓗꓪ ꓕꓱ ꓡꓱ ꓐꓳ ꓔ ꓡꓳ꓿ ꓬꓳ-ꓦ 12 ꓕꓱ 5 ꓝꓲꓸ꓿ ꓫꓱꓹ ꓠꓱ ꓞꓶꓻ ꓕꓱ ꓟ ꓠꓬ ꓕꓲ ꓘꓳꓼ ꓪꓽ ꓒꓵꓽ ꓥ ꓡꓳ꓿ ꓮꓸ ꓫꓵ ꓪꓴꓸ ꓠꓬꓲ ꓓꓲ-ꓠ-ꓣꓲ 300 ꓒꓯꓼ ꓑ ꓗꓷ ꓢꓲ ꓫꓸ ꓢꓴ ꓔꓯ ꓖꓶ ꓠ ꓗꓹ ꓡꓳ ꓟꓽ ꓥ ꓡ꓿ ꓮꓸ ꓫꓵ ꓟꓽ ꓖꓶˍ ꓡ ꓐꓰ ꓕꓱ ꓡꓱ ꓐꓯ ꓐꓷ꓿ ꓜꓽ ꓟꓶ ꓜꓽ ꓦꓬꓼ ꓠꓬꓲ ꓖꓳ ꓟ ꓗꓪ ꓬꓰ-ꓢꓴ ꓦꓬꓼ ꓠꓬꓲ ꓗꓪ ꓜꓽ ꓟꓶ ꓜꓽ ꓕꓱ ꓟ ꓠꓽ ꓕꓲ ꓘꓳꓼ ꓪꓽ ꓟꓴ ꓔ ꓟ ꓠꓸ ꓦ ꓢꓲ ꓠꓲ ꓬꓰ-ꓢꓴ ꓔꓯ ꓛꓲ ꓒꓯꓹ ꓗꓪ ꓫꓱꓸ ꓠꓱꓸ ꓞꓶꓻ ꓟꓲ ꓖꓶˍ꓿ ꓮ ꓕꓯ ꓞꓳ ꓑ ꓤ ꓕꓲ ꓜꓴꓻ ꓟ ꓠꓽ ꓠꓲ ꓬꓰ-ꓢꓴ ꓔꓯ ꓛꓳ ꓢꓳ ꓢꓴ ꓕꓲ ꓜꓴꓻ ꓟ ꓠꓯ ꓮ ꓡꓲ ꓐꓯˍ꓿ ꓕꓱ ꓟ ꓜꓽ ꓟꓶ ꓜꓽ ꓕꓱ ꓟ ꓞꓳ ꓟꓶ ꓑ ꓗꓸ ꓮꓸ ꓫꓵ ꓥꓳ ꓥ꓿ ꓕꓲ ꓠꓬ ꓠꓬꓲ 300 ꓠꓬ ꓪꓽ ꓟꓴ ꓔ ꓪ ꓫꓵ ꓛꓰꓹ ꓒꓲꓼ ꓬꓯꓼ ꓗꓪ ꓛꓰꓹ ꓒꓯꓹ ꓟ ꓗꓪ ꓕꓲ ꓪꓴ ꓡ ꓠꓴ ꓟ ꓬꓲ ꓖ ꓡꓱ ꓟꓽ ꓥ ꓐꓰ ꓐꓯ ꓔꓬ ꓡꓳ꓿ ꓢꓯꓼ ꓖꓶ ꓓꓴ ꓡ ꓟꓽ ꓥ ꓢꓲ ꓠꓲ ꓕꓲ ꓕꓲ ꓟ ꓬꓲ ꓙꓲ ꓟꓽ ꓙꓳ ꓡꓯ ꓐꓯ ꓓꓴ ꓟ ꓕꓱ ꓡꓱ ꓣꓴ ꓞꓰꓼ ꓔꓬ꓿ ꓬꓰ-ꓢꓴ ꓟꓳꓻ ꓡꓰ ꓕꓽ ꓡꓰ ꓐꓯˍ ꓕꓽ ꓪꓴꓸ ꓠꓴ ꓪꓽ ꓡꓰ ꓜꓴ ꓜꓽ ꓟꓶ ꓜꓽ ꓕꓱ ꓟ ꓠꓬ ꓥꓪ ꓔꓯ ꓠꓲꓹ ꓠꓵ ꓢꓲ ꓬꓲ ꓮꓽ ꓘꓶꓹ ꓢꓯꓼ ꓕꓵꓼ ꓔ ꓟ ꓕꓲ ꓘꓳꓼ ꓪꓽ ꓟꓴ ꓔ ꓟ ꓒꓴ ꓗꓪ ꓐꓰ ꓪꓴꓻ ꓔ ꓟ ꓠꓻ ꓔꓶ ꓢꓶ ꓕꓱ ꓟ ꓠꓬ ꓥꓪ ꓔꓯ ꓔꓵꓸ ꓠꓽ ꓟ ꓐꓱ ꓙꓽ ꓖꓶ ꓢꓲ ꓠꓲ ꓬꓲ ꓣꓳ ꓫꓵꓽ ꓥ꓿ ꓬꓲ ꓔꓯ ꓫꓵꓹ ꓕꓽ ꓘꓶꓻ ꓡꓶ ꓞꓳ ꓫꓸ ꓠꓬ ꓕꓯ ꓟꓲ ꓠꓴ ꓪꓽ ꓐꓰ ꓔꓬ ꓥ꓾ ꓥꓪ ꓠꓽ ꓕꓯ ꓟꓲ ꓠꓴ ꓪꓽ ꓐꓰ ꓔꓬ ꓡꓳ ꓟꓽ ꓥ꓿ ꓶꓼ ꓓꓳ ꓫꓱꓹ ꓓꓳ ꓮ ꓡꓲ ꓗꓪ ꓚ ꓛꓲ ꓠꓬ ꓜꓽ ꓟꓶ ꓜꓽ ꓕꓱ ꓟ ꓔꓯ ꓟꓲ ꓚ ꓠ ꓗꓷ ꓡꓰ ꓥꓳ ꓐꓯ꓿ ꓠꓬꓲꓸ ꓟꓲ ꓣꓳ ꓐꓳ ꓠꓲꓹ ꓗꓪ ꓔꓬ ꓢꓴ ꓥ ꓟꓲ ꓜꓽ ꓟꓶ ꓜꓽ ꓕꓱ ꓟ ꓔꓯ ꓚ ꓠ ꓗꓷ ꓡꓰ ꓓꓴ ꓟ ꓕꓱ ꓟ ꓠꓬ ꓟ-ꓡꓲ ꓥ ꓢꓲ ꓬꓳ-ꓦ 12 ꓕꓱ 5 ꓝꓲꓸ ꓗꓪ ꓬꓲ ꓮꓽ ꓘꓶꓹ ꓢꓪꓸ ꓢꓲ ꓬꓰ ꓔ ꓟ ꓒꓵꓽˍ ꓟ ꓕꓯꓽ ꓢꓲ ꓒꓵꓽˍ ꓟ ꓬꓰ-ꓢꓴ ꓛꓲ ꓒꓯꓹ ꓗꓪ ꓫꓱꓸ ꓠꓱꓸ ꓞꓶꓻ ꓟꓲ ꓖꓶ ꓬꓰˍ ꓟ ꓠꓬ ꓞꓳ ꓑ ꓤ ꓐꓴ ꓕꓲ ꓣꓳ ꓡꓰ ꓬꓰ-ꓢꓴ ꓛꓲ ꓒꓯꓹ ꓗꓪ ꓫꓱꓸ ꓠꓱꓸ ꓞꓶꓻ ꓟꓽ ꓟꓲ ꓠꓬꓲ ꓟꓬ ꓢꓴ ꓟ ꓔꓯ ꓡꓰ ꓗꓽ ꓔ ꓢꓰꓽ ꓥ꓿ ꓕꓱ ꓡꓱ ꓔ ꓚꓬꓼ ꓐꓷ ꓮꓽ ꓠꓱ ꓗꓪ ꓟ ꓙꓵꓻ ꓠꓲꓹ ꓙꓳˍ ꓟ ꓜꓽ ꓟꓶ ꓜꓽ ꓐꓴ ꓔꓯ ꓟꓳꓸ ꓚꓲꓸ ꓚ ꓕꓯ ꓕꓱ ꓡꓱ ꓚꓲꓸ ꓚ ꓟꓶ ꓓ ꓥ ꓐꓰ ꓢꓷ ꓪꓽ ꓓ ꓡꓳ꓿ ꓕꓯ ꓮ ꓟꓶ ꓡꓴꓽ ꓘꓹ 8 ꓕꓱ 1 ꓝꓲꓸ 3 ꓝꓲꓸ ꓖꓳ ꓗꓸ ꓠꓯꓸ ꓮꓽ ꓟꓬꓹ ꓠꓬꓲ ꓟꓽ ꓥ ꓠꓬ ꓬꓰ-ꓢꓴ ꓠꓽ ꓬꓲ ꓛꓳꓽ ꓒꓯꓹ 12 ꓣꓳˍ ꓐꓰ ꓕꓲ ꓪꓺꓼ ꓡꓳ ꓒꓱ ꓗꓹ ꓒꓱ ꓗꓪ ꓚꓳ ꓙꓰ ꓢꓲ ꓪꓴ-ꓢ ꓗꓴꓷꓼ ꓶꓼ ꓓꓳ ꓫꓱꓹ ꓓꓳ ꓚ ꓟꓸ ꓖꓶ ꓬꓰˍ ꓡꓳ꓿ ꓧꓶꓸ ꓕꓯ ꓥꓶˍ ꓟ ꓦꓻ ꓜꓶꓽ ꓞꓹ ꓢꓴˍ ꓐꓰ ꓬꓲ ꓡꓰ ꓠꓻ ꓒꓬꓽ ꓫꓬꓹ ꓓꓻ ꓡꓰˍ ꓟ ꓤ ꓟꓶ ꓤ ꓕꓲ ꓧꓳꓽˍ ꓟꓲ ꓬꓲ ꓔꓯ ꓛꓳ ꓙˍ ꓡꓳ꓿ ꓬꓲ ꓖꓳ ꓓꓱ ꓗꓪ ꓐꓰ ꓬꓰ-ꓢꓴ ꓡꓰ ꓠꓲꓽ ꓫꓵꓽ ꓟꓽ ꓖꓼ ꓓꓳ ꓗꓷˍ ꓟ ꓟ-ꓖ-ꓓ-ꓡꓲ ꓢꓴ ꓟ-ꓡꓲˍ ꓐꓰ ꓩꓴ-ꓡꓲ ꓦꓲ ꓙꓵꓽ ꓢꓴ ꓘꓴ-ꓢ ꓐꓰ ꓘꓴ-ꓢ ꓬꓲ ꓤ ꓟꓶ ꓬꓳ-ꓦ-ꓠ ꓐꓰ ꓢꓳ-ꓢ-ꓠ ꓐꓰ ꓠꓱꓸ ꓐꓯꓼ ꓤ ꓟꓶ ꓤ ꓮꓽ ꓟꓬꓹ ꓣꓳ ꓠꓬ ꓚꓲꓸ ꓛꓬ ꓒꓴ ꓣꓱꓽ ꓢꓲ ꓬꓰ-ꓢꓴˍ ꓐꓰ ꓬꓲ ꓛꓳꓽ ꓒꓯꓹ ꓐꓴ ꓔꓯ ꓦꓵꓽ ꓙˍ ꓡꓳ꓿ ꓬꓰ-ꓢꓴˍ ꓐꓰ ꓬꓲ ꓛꓳꓽ ꓒꓯꓹ ꓐꓴ ꓔꓯ ꓚꓲꓸ ꓛꓬ ꓒꓴ ꓣꓱꓽ ꓢꓲ ꓦꓵꓽ ꓙ ꓢꓲ ꓠꓲ ꓬꓰ-ꓢꓴ ꓶꓼ ꓓꓳ ꓮ ꓡꓲ ꓗꓪ ꓚ ꓛꓲ ꓬꓰ ꓠꓬ ꓖꓳ ꓗꓪ ꓬꓲ ꓪꓽ ꓥ ꓟꓲ ꓕꓲ ꓡꓳꓸ ꓕꓱ ꓡꓱ ꓖꓼ ꓙꓰ ꓢꓲ ꓠꓲ ꓬꓲ ꓫꓵꓹ ꓙꓵꓽ ꓗꓪ ꓕꓱ ꓡꓱ ꓣꓱꓽ ꓙ ꓥ꓿ ꓕꓱ ꓟ ꓠꓬ ꓞꓳ ꓑ ꓤ ꓐꓴ ꓠꓬ ꓪꓴꓸ ꓡꓰ ꓣꓱꓽ ꓙ ꓡ ꓐꓯ ꓕꓯ ꓪꓴꓸ ꓡꓰ ꓟꓽ ꓣꓱꓽ ꓙ꓿ ꓬꓰ-ꓢꓴ ꓠꓲ ꓗꓽ ꓟꓽ ꓫꓵꓸ ꓫꓵꓸ ꓞꓲ ꓠꓬꓲꓽ ꓣꓳ ꓬꓲ ꓔꓯ ꓛꓳ ꓢꓳ ꓢꓴ ꓢꓲ ꓔ ꓟ ꓡꓽ ꓞꓳ ꓡꓰ ꓠꓲ ꓪꓴꓸ ꓠꓬꓲ ꓟꓽ ꓥ ꓢꓲ ꓬꓲ ꓖꓼ ꓛꓳˍ ꓐꓰ ꓖꓼ ꓥꓳ꓿ ꓖꓳ ꓡꓱ ꓥ ꓟꓲ ꓤ ꓟꓶ ꓤ ꓐꓴ ꓠꓽ ꓬꓲ ꓦꓲ ꓡꓳ ꓦ ꓬꓲ ꓢꓲ ꓠꓲ ꓬꓲ ꓙꓳˍ ꓟ ꓣꓴ ꓢꓲ ꓠꓲ ꓬꓰ-ꓢꓴˍ ꓐꓰ ꓬꓲ ꓛꓳꓽ ꓒꓯꓹ ꓐꓴ ꓶꓼ ꓓꓳ ꓫꓱꓹ ꓓꓳ ꓕꓲ ꓟꓵꓽ ꓕꓲ ꓟꓵꓽ ꓗꓪ ꓚ ꓙꓰˍ ꓕꓯ ꓣꓱꓽ ꓙ ꓥ ꓐꓰ ꓢꓲ ꓫꓬ ꓔꓳ ꓗꓪ ꓐꓳ ꓔ ꓡꓳ꓿ ꓕꓲ ꓗꓪ ꓬꓳꓸ ꓓꓵ ꓧꓳꓽ ꓢꓴ ꓠꓬ ꓬꓳ-ꓦ-ꓠ ꓐꓴ ꓢꓳ-ꓢ-ꓠ ꓐꓴ ꓟ-ꓡꓲ ꓐꓴ ꓕꓲ ꓕꓲ ꓜꓳꓽ ꓟ ꓠꓬ ꓬꓳꓸ ꓓꓵ ꓬꓰ ꓢꓲ ꓕꓱ ꓡꓱ ꓮꓽ ꓙꓵ ꓔꓯ ꓪꓴꓸ ꓡꓰ ꓣꓱꓽ ꓙ ꓟꓳ ꓙ ꓟ ꓜꓽ ꓚ ꓪꓴꓽ ꓚ ꓟꓲꓽ ꓥ ꓡ ꓑ ꓑ ꓑꓵꓹ ꓟꓲꓽ ꓥ ꓡ ꓕꓱ ꓡꓱ ꓣꓱꓽ ꓙ ꓟ ꓕꓱ ꓡꓱ ꓔꓳꓸ ꓤ ꓐꓷ꓿ ꓕꓱ ꓟ ꓠꓬ ꓠꓱ ꓗꓪ ꓟ ꓙꓵꓻ ꓠꓲꓹ ꓙꓳ ꓢꓴ ꓡ ꓞꓳ ꓔꓯ ꓡꓳꓸ ꓠꓬ ꓕꓯ ꓕꓱ ꓡꓱ ꓡꓳꓸ ꓟꓳ ꓓ꓿ ꓡꓴꓽ ꓘꓹ 23 ꓕꓱ 55 ꓝꓲꓸ ꓗꓪ 23 ꓕꓱ 55 ꓝꓲꓸ ꓖ-ꓡꓲ-ꓡꓲ ꓗꓪ ꓐꓰ ꓬꓰ-ꓢꓴ ꓔꓯ ꓛꓳ ꓡ ꓢꓴ ꓤ ꓟꓶ ꓤ ꓐꓴ ꓠꓬ ꓬꓳ-ꓢꓷ ꓔꓯ ꓛꓳ ꓙꓰ ꓢꓲ ꓡꓱꓼ ꓜꓴˍ ꓐꓰ ꓬꓲ ꓫꓵꓻ ꓟꓳ ꓮ ꓡꓲ ꓗꓪ ꓗꓶ ꓔ ꓟ ꓔꓯ ꓟꓳꓻˍ ꓡꓳ꓿ ꓤ ꓟꓶ ꓤ ꓐꓴ ꓠꓬ ꓖ-ꓡꓲ-ꓡꓲ ꓟ ꓕꓲ ꓣꓳ ꓟ ꓬꓰ-ꓢꓴ ꓠꓬ ꓖ-ꓡꓲ-ꓡꓲ ꓢꓴ ꓥ ꓡꓳ꓿ ꓪꓴꓸ ꓔꓯ ꓬꓰ-ꓢꓴ ꓔꓯ ꓠꓲꓹ ꓠꓵ ꓢꓴ ꓤ ꓟꓶ ꓤ ꓕꓲ ꓧꓳꓽ ꓕꓲ ꓧꓳꓽ ꓐꓯ ꓕꓯ ꓠꓯ 10 ꓣꓳ 15 ꓣꓳ ꓮꓽ ꓘꓶꓻ ꓠꓲꓹ ꓠꓲꓹ ꓥꓳ ꓐꓯ 10 ꓣꓳ ꓕꓲ ꓜꓴ ꓤ ꓟꓶ ꓤ ꓕꓲ ꓜꓴ ꓤ ꓮꓽ ꓢꓳ ꓕꓲ ꓗꓪ ꓟꓴꓽ ꓖꓪꓽ ꓖꓪ ꓡ ꓟ ꓡꓰ ꓐꓰ ꓕꓲ ꓜꓴ ꓤ ꓟ ꓠꓬ ꓖ-ꓡꓲ-ꓡꓲ ꓗꓪ ꓐꓰ ꓛꓳ ꓡ ꓐꓷ꓿ ꓚ ꓖ-ꓡꓲ-ꓡꓲ ꓗꓪ ꓐꓰ ꓡ ꓢꓲ ꓬꓰ-ꓢꓴ ꓫꓵꓻ ꓟꓳ ꓮ ꓡꓲ ꓗꓪ ꓔꓶꓸ ꓗꓷ ꓟ ꓡꓯꓼ ꓐꓳ ꓔꓶꓸ ꓓꓴ ꓗꓪ ꓮ ꓡꓲ ꓕꓯꓼ ꓗꓷ ꓟ ꓔꓯ ꓬꓰ-ꓢꓴ ꓔꓯ ꓡꓳꓸ ꓡ ꓢꓲ ꓔꓱꓹ ꓠꓬꓲ ꓡ ꓪ꓿ ꓔꓱꓹ ꓠꓬꓲ ꓡ ꓢꓲ ꓠꓲ ꓡꓱꓼ ꓜꓴ ꓮ ꓡꓲ ꓗꓪ ꓔꓵꓸ ꓔ ꓡ ꓮ ꓡꓲ ꓗꓪ ꓫꓬ ꓗꓷ ꓔ ꓡ ꓐꓯˍ ꓟ ꓬꓲ ꓪꓽ ꓙꓵꓽ ꓟꓳˍ ꓥ ꓙꓳ꓿ ꓞꓳ ꓑ ꓙꓽ ꓕꓲ ꓣꓳ ꓟ ꓮ ꓡꓲ ꓟ ꓟꓳꓻ ꓐꓯˍ ꓡ꓿ ꓠꓴ ꓓꓵꓽ ꓙ ꓠꓬꓲ ꓞꓳ ꓑ ꓙꓽ ꓕꓲ ꓣꓳ ꓡꓰ ꓟꓳꓻ ꓟꓽ ꓘꓴ꓿ ꓬꓰ-ꓢꓴ ꓔꓵꓸ ꓪ ꓕꓽ ꓟꓽ ꓢꓷꓸ꓿ ꓘꓰꓻ ꓓꓴ ꓟ ꓡꓰ ꓡꓯꓼ ꓟꓽ ꓕꓱ꓿ ꓐꓴ ꓞꓶꓽ ꓟꓶ ꓛꓲ ꓡꓱꓸꓼ ꓖꓪ ꓡꓰ ꓠꓲ ꓐꓹ ꓓꓰꓽ ꓓꓰꓽ ꓔꓶꓹ ꓗꓽ ꓖꓰ ꓓꓴ ꓟ ꓓꓰꓽ ꓔꓲ ꓖꓴ ꓮ ꓡꓲ ꓡꓰ ꓬꓰ ꓟꓽ ꓙꓲ ꓙꓳ ꓠꓲ ꓛꓳꓽ ꓙꓳ ꓢꓴ ꓔꓯ ꓙꓳ꓿ ꓖꓳ ꓡꓱ ꓥ ꓟꓲ ꓤ ꓟꓶ ꓤ ꓐꓴ ꓠꓽ ꓟꓽ ꓙꓳ ꓟꓽ ꓙꓳ ꓢꓲ ꓠꓲ ꓖꓪ ꓬꓰ-ꓢꓴ ꓮ ꓡꓲ ꓗꓪ ꓔꓵꓸ ꓗꓷ ꓡ꓾ ꓮ ꓡꓲ ꓗꓷ ꓡꓰˍ ꓡ ꓐꓯˍ ꓟ ꓙꓵꓻ ꓡꓱꓸ ꓠꓬ ꓕꓳ ꓕꓳ ꓕꓲ ꓕꓲ ꓖ-ꓡꓲ-ꓡꓲ ꓗꓪ ꓐꓰ ꓡ ꓢꓴ ꓤ ꓟꓶ ꓤ ꓕꓱ ꓕꓲ ꓜꓳꓽ ꓟ ꓠꓬ ꓡꓱꓼ ꓜꓳ ꓮ ꓗꓪ ꓔꓵꓸ ꓗꓷ ꓟ ꓔꓯ ꓬꓲ ꓜꓲ ꓐꓰ ꓔꓱꓹ ꓠꓬꓲ ꓔꓬ ꓥ ꓕꓱ ꓡꓱ ꓐꓯ ꓥ꓿ ꓕꓲ ꓗꓪ ꓡꓴꓽ ꓘꓹ 24 ꓕꓱ 1 ꓝꓲꓸ ꓗꓪ ꓫꓵꓽ ꓠꓬꓲ ꓟ ꓬꓲ ꓪꓴꓸ ꓕꓲ ꓠꓬꓲ ꓟꓲꓽ ꓕꓯ ꓙꓲ ꓡ ꓕꓯ ꓤ ꓟꓶ ꓤ ꓐꓴ ꓠꓬ ꓬꓲ ꓪꓽ ꓡꓰ ꓙꓽ ꓖꓶ ꓔ ꓟ ꓫꓱꓸ ꓠꓲꓹ ꓓꓴ ꓔꓯꓹ ꓡ ꓢꓲ ꓡꓱꓼ ꓜꓳ ꓗꓪ ꓙꓰˍ ꓡꓳ꓿ ꓬꓰ-ꓢꓴ ꓡꓱꓼ ꓜꓳ ꓗꓪ ꓫꓵꓽ ꓠꓬꓲ ꓟ ꓬꓲ ꓪꓴꓸ ꓕꓲ ꓠꓬꓲ꓾ ꓫꓵꓽ ꓠꓬꓲ ꓐꓯ ꓠꓬ ꓠꓽ ꓦꓬꓼ ꓠꓬꓲ꓾ ꓬꓲ ꓪꓴꓸ ꓕꓲ ꓠꓬꓲ ꓐꓯ ꓠꓬ ꓠꓽ ꓗꓸ ꓠꓯꓸ ꓕꓲ ꓠꓬꓲ꓾ ꓠꓽ ꓗꓸ ꓠꓯꓸ ꓕꓲ ꓠꓬꓲ ꓟꓲꓽ ꓕꓯ ꓙꓲ ꓡ ꓕꓯ ꓮ ꓶ ꓒꓵꓽ ꓐꓵˍ ꓕꓽ ꓡꓰ ꓶꓼ ꓡꓶꓽ ꓟꓶ ꓶꓼ ꓡꓶꓽ ꓔ ꓕꓽ ꓡꓰ ꓤ ꓟꓶ ꓤ ꓐꓴ ꓠꓬ ꓟ-ꓡꓲ ꓐꓴ ꓕꓲ ꓜꓴꓻ ꓟ ꓫꓱꓸ ꓠꓲꓹ ꓞꓶ ꓔꓯꓹ ꓢꓲ ꓠꓲ ꓬꓰ-ꓢꓴ ꓫꓵꓻ ꓟꓳ ꓔꓯ ꓟꓲ ꓖꓶ ꓠꓹ ꓟ ꓙꓰ ꓔꓬ꓿ ꓮ ꓣꓳ ꓡꓱꓼ ꓜꓴ ꓗꓹ ꓘꓶꓽ ꓟ ꓞꓳ ꓑ ꓤ ꓕꓲ ꓣꓳ ꓟꓽ ꓐ ꓓꓴ ꓟ ꓣꓳ ꓡꓱꓼ ꓜꓴ ꓗꓹ ꓘꓶꓽ ꓟ ꓣꓳ ꓔꓯ ꓮ ꓡꓲ ꓟ ꓠꓲ ꓒꓴ ꓡ ꓓꓳ ꓐꓰ ꓬꓲ ꓪꓽ ꓕꓱ ꓡꓱ ꓐꓯ ꓢꓲ ꓙꓰ ꓔꓬ꓿ ꓖꓳ ꓗꓪ ꓛꓲ ꓠꓬ ꓡꓱꓼ ꓜꓴ ꓒꓴ ꓞꓹ꓾ ꓡꓱꓼ ꓜꓴ ꓒꓴ ꓞꓹ ꓔꓯ ꓟꓴꓽ ꓗꓪ ꓝꓲ ꓓꓴ ꓔꓯ ꓟꓲ ꓟꓳꓻ꓿ ꓠꓴ ꓪꓽ ꓠꓬ ꓫꓵꓻ ꓢꓴ ꓗꓳꓸ ꓡꓳ ꓗꓪ ꓮꓸ ꓫꓵ ꓧꓪ ꓚꓪ ꓥ꓾ ꓠꓴ ꓪꓽ ꓧꓪ ꓟ ꓥ ꓢꓲ ꓡꓳ꓿ ꓠꓴ ꓪꓽ ꓠꓬ ꓢꓲ ꓒꓽ ꓬꓰ-ꓢꓴ ꓔꓯ ꓧꓪ ꓡꓳ꓿ ꓡ ꓬꓲ ꓟꓽ ꓪꓴꓸ꓾ ꓡ ꓬꓲ ꓢꓲ ꓠꓲ ꓬꓲ ꓛꓳꓽ ꓒꓯꓹ ꓐꓴ ꓔꓯ ꓐꓯ ꓖꓶ ꓙꓰ ꓢꓯꓸ ꓬꓲꓼ ꓡꓺꓳ ꓐꓰ ꓐꓯ ꓖꓶ ꓙꓰ ꓐꓯˍ ꓟ ꓠꓬ ꓤ ꓟꓶ ꓤ ꓟꓶ ꓕꓯ ꓬꓰ-ꓢꓴ ꓔꓵꓸ ꓗꓷ ꓥ ꓟꓲ ꓡꓱꓼ ꓜꓴ ꓗꓪ ꓙꓰ ꓐ ꓡ ꓟ ꓕꓱ ꓟ ꓠꓯ ꓞꓲꓼ ꓟꓲ ꓖꓶ ꓠꓹ ꓟ꓾ ꓟꓽ ꓛꓵꓽ ꓠꓯ ꓞꓲꓼ ꓟꓲ ꓖꓶ ꓠꓹ ꓟ꓾ ꓠꓲꓹ ꓠꓵˍ ꓟ ꓠꓲꓹ ꓟ ꓗꓪ ꓐꓰ ꓬꓲ ꓪꓽ ꓡꓯꓼ ꓕꓲ ꓬꓰ ꓓꓳ ꓡ ꓟ꓾ ꓛꓳ ꓫꓱꓽ ꓓꓳ ꓡ ꓟ ꓠꓲꓹ ꓟ ꓤ ꓟꓶ ꓤ ꓠꓯꓸꓼ ꓗꓪ ꓐꓲ ꓞꓹ ꓐꓷ꓿ ꓬꓰ-ꓢꓴ ꓦꓬꓼ ꓠꓬꓲ ꓗꓪ ꓖꓳ ꓡꓱ ꓢꓲ ꓠꓲ ꓬꓰ-ꓢꓴ ꓢꓯꓸ ꓡ ꓟ ꓔꓯ ꓬꓲ ꓪꓴꓸ ꓟꓳꓻ ꓢꓴˍ ꓟꓲ ꓤ ꓟꓶ ꓤ ꓐꓴ ꓥ ꓪ꓿ ꓶꓼ ꓓꓳ ꓫꓱꓹ ꓓꓳ ꓬꓲ ꓪꓴꓸ ꓚ ꓪꓴꓸ ꓔꓴ ꓢꓴˍ ꓟꓲ ꓤ ꓟꓶ ꓤ ꓐꓴ ꓥꓳ꓿ ꓟ-ꓕꓲ 28 ꓕꓱ 7 ꓝꓲꓸ ꓗꓪ꓾ ꓟ-ꓕꓲ 28 ꓕꓱ 7 ꓝꓲꓸ ꓗꓪ ꓕꓱ ꓡꓱ ꓐꓳ ꓔ ꓡꓳ꓿ ꓮꓸ ꓟꓲ ꓙꓰ ꓢꓲ ꓬꓲ ꓛꓳꓽ ꓒꓯꓹ ꓐꓴ ꓔꓯ ꓬꓲ ꓠꓬ ꓫꓵꓻ ꓗꓪ ꓐꓰ ꓢꓯꓸ ꓬꓲꓼ ꓡꓺꓳ꓿ ꓬꓲ ꓠꓽ ꓖ-ꓡꓲ-ꓡꓲ ꓟꓵꓽ ꓗꓪ ꓠꓴ ꓪꓽ ꓟꓲꓽ ꓕꓯꓽ ꓢꓲ ꓙꓰˍ ꓥꓳ꓿ ꓖꓳ ꓗꓪ ꓠꓴ ꓪꓽ ꓬꓲ ꓔꓯ ꓟꓳꓻˍ ꓥꓳ ꓐꓯ ꓖꓶ ꓬꓲ ꓥꓪ ꓡꓰ ꓠꓴ ꓪꓽ ꓔꓯ ꓐꓯ ꓖꓶˍ ꓟ ꓔꓯ ꓚꓵꓸ ꓔ ꓐꓯˍ ꓡꓳ꓿ ꓐꓯ ꓠꓲꓹ ꓫꓵˍ ꓟ ꓠꓬ ꓟꓴꓽ ꓗꓪ ꓝꓲ ꓓꓴ ꓐꓴ ꓡꓰ ꓐꓯ ꓖꓶ ꓡ ꓕꓯ ꓡꓻ ꓬꓲ ꓛꓳꓽ ꓒꓯꓹ ꓐꓴ ꓔꓯ ꓬꓰ-ꓢꓴ ꓢꓯꓸ ꓡꓳ꓿ ꓮ ꓟꓶ ꓢꓯꓸ ꓡꓳ ꓐꓯ ꓢꓲ ꓠꓲ ꓖ-ꓡꓲ-ꓡꓲ ꓗꓪ ꓙꓰ ꓗꓪ ꓟꓳꓻ ꓡꓯꓽ ꓘꓳ ꓡꓯ ꓐꓯ ꓠꓴ ꓟ ꓕꓱ ꓡꓱ ꓐꓯ ꓠꓬꓹ ꓐꓷ꓿ ꓖꓳ ꓠꓬꓲ ꓢꓯꓸ ꓡ ꓟ ꓓꓳꓽ ꓚ ꓒꓬꓱ ꓢꓴ ꓥ ꓟꓲ ꓤ ꓟꓶ ꓤ ꓐꓴ ꓔꓲ ꓮ ꓕꓯ ꓡꓱꓼ ꓜꓳ ꓗꓪ ꓔꓱꓹ ꓘꓶꓽ ꓗ ꓠꓯꓸ ꓬꓲ ꓪꓴꓸ ꓗꓹ ꓘꓶꓽ ꓒꓴ ꓡ ꓟ ꓔꓯ ꓢꓯꓸ ꓡ ꓟ ꓔꓯ ꓟꓳꓻ ꓢꓴˍ ꓟꓲ ꓤ ꓟꓶ ꓤ ꓐꓴ ꓔꓲ ꓕꓱ ꓡꓱ ꓔꓳꓸ ꓫꓬꓹ ꓐꓷ꓿ ꓖꓳ ꓡꓱ ꓥ ꓟ ꓑꓶꓸ ꓓꓴ ꓪꓴ-ꓢ ꓔꓯ ꓠꓲꓹ ꓠꓵˍ ꓟ ꓗꓪ ꓢꓲ ꓒꓽ ꓬꓰ-ꓢꓴ ꓔꓯ ꓠꓲꓹ ꓘꓳꓼ ꓟꓬ ꓘꓳꓼ ꓠꓲꓹ ꓠ ꓟꓬ ꓠ ꓠꓲꓹ ꓠꓵˍ ꓟ ꓠꓯꓸꓼ ꓗꓪ ꓠꓬ ꓠꓴ ꓓꓵꓽ ꓙꓽ ꓠꓬꓲ ꓞꓳ ꓑ ꓤ ꓐꓴ ꓕꓯꓽ ꓢꓲˍ ꓙꓳˍ ꓠꓽ ꓠꓲ ꓤ ꓟꓶ ꓤ ꓐꓴ ꓔꓲ ꓠꓲ ꓠꓲꓹ ꓟ ꓛꓵꓽ ꓗꓴˍ ꓐꓷ꓾ ꓠꓲꓹ ꓟ ꓠꓽ ꓗꓴˍ ꓐꓷ꓾ ꓠꓲꓹ ꓠꓵ ꓗꓴˍ ꓐꓷ꓿ ꓖꓳ ꓡꓱ ꓢꓲ ꓬꓰ-ꓢꓴ ꓔꓯ ꓠꓬ ꓕꓯˍ ꓟꓲ ꓕꓱ ꓡꓱ ꓑ ꓕꓲ ꓗꓪ ꓜꓳꓽ ꓞꓹ ꓟ ꓤ ꓟꓶ ꓤ ꓐꓴ ꓕꓲ ꓧꓳꓽ ꓕꓱ ꓡꓱ ꓒꓬꓱꓼ ꓡ ꓐꓷ ꓐꓰ ꓢꓷ ꓪ ꓓꓻˍ ꓡꓳ꓿ ꓠꓬꓲꓸ ꓟꓲ ꓳꓹ ꓟ ꓠꓬ ꓮꓽ ꓠꓱ ꓗꓪ ꓟ ꓔꓳꓹ ꓜꓳꓽˍ ꓟ ꓥ ꓡꓳ꓿ ꓮꓽ ꓠꓱ ꓗꓪ ꓟ ꓤ ꓟꓶ ꓤ ꓐꓴ ꓖꓳ ꓡꓱ ꓗꓹ ꓡꓳ꓿ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓡꓳꓸ ꓠꓬꓲ ꓡꓳꓸ ꓠꓬꓲ ꓡꓳꓸ ꓠꓬꓲ ꓚꓬꓹ ꓠꓬꓲ ꓚꓬꓹ ꓠꓬꓲ ꓕꓯ ꓠꓲꓹ ꓡꓱˍ ꓟ ꓟꓲ ꓮ ꓟꓶ ꓣꓳ ꓜꓶꓻ ꓗꓪ ꓥ ꓟꓲ ꓤ ꓟꓶ ꓤ ꓐꓴ ꓔꓲ ꓟꓬꓽ ꓠꓬꓲ ꓠꓲꓹ ꓡꓱ ꓥ꓾ ꓠꓲꓹ ꓡꓱ ꓥ꓿ ꓪꓴ-ꓢ ꓚꓱꓹ ꓗꓪ ꓕꓯꓽ ꓢꓲ ꓘꓳꓻ ꓙꓰˍ ꓟ ꓠꓬ ꓞꓳ ꓑ ꓤ ꓖꓶ ꓠꓲꓹ ꓠꓵˍ ꓥꓳ꓿ ꓖꓳ ꓡꓱ ꓥ ꓟꓲ ꓖꓳ ꓟ ꓕꓯꓽ ꓢꓲ ꓘꓳꓻ ꓙꓰˍ ꓟ ꓠꓬ ꓤ ꓟꓶ ꓤ ꓐꓴ ꓔꓲ ꓠꓲꓹ ꓠꓵˍ ꓥ꓿ ꓮꓸ ꓫꓵ ꓪꓴꓸ ꓠꓬꓲ ꓪꓴ-ꓢ ꓔꓯ ꓫꓱꓹ ꓖꓶˍ ꓟ ꓗꓪˍ ꓟꓲ ꓬꓲ ꓪꓽ ꓔꓲ ꓧꓪꓸ ꓡ ꓥ ꓠꓬ ꓪꓽ ꓘꓴ ꓦꓲ ꓗꓪ ꓡꓻˍ ꓟ ꓟꓸ ꓟꓲ ꓠ ꓠꓹ ꓟ ꓐꓰ ꓪꓴ-ꓢ ꓔꓯ ꓣꓱꓽ ꓙˍ ꓟ ꓗꓪˍ ꓟꓲ ꓤ ꓟꓶ ꓤ ꓐꓴ ꓔꓯ ꓖꓼ ꓟꓶ ꓟꓽ ꓓ꓿ ꓬꓲ ꓖꓳ ꓡꓱ ꓔ ꓥ꓿ ꓮꓸ ꓫꓵ ꓪꓴꓸ ꓠꓬꓲ ꓠꓬꓲꓸ ꓟꓲ ꓓꓰ ꓗꓪ ꓐꓲ ꓫꓬꓻˍ ꓟ ꓥꓪ ꓠꓴꓽ ꓞꓳ ꓑ ꓤ ꓔꓯ ꓫꓬꓹ ꓢꓲ ꓡ ꓥꓳ ꓐꓯ ꓠꓬ ꓓꓯꓹ ꓕꓲ ꓫꓵꓽ ꓗ ꓡ ꓥ꓿ ꓮ ꓟꓶ ꓕꓲ ꓑꓯꓼ ꓑꓯꓼ ꓗꓪ ꓠꓬ ꓞꓳ ꓑ ꓤ ꓠꓲ ꓶ ꓫꓬꓹ ꓠ ꓔ ꓫꓬꓹ ꓐꓯ ꓥꓳ꓿ ꓔꓯ ꓤ ꓟꓶ ꓤ ꓐꓴ ꓠꓯꓸ ꓡꓰ ꓫꓬꓹ ꓕꓽ ꓘꓶꓸ ꓐꓲ ꓠ ꓕꓱ ꓡꓱ ꓡꓳꓸ ꓟꓳ ꓓ ꓟꓽ ꓥ꓿ ꓖꓳ ꓡꓱ ꓥ ꓟꓲ ꓕꓱ ꓡꓱ ꓪꓽ ꓘꓴ ꓦꓲ ꓗꓪ ꓐꓲ ꓫꓴꓽ ꓓꓴ ꓕꓱ ꓫꓵꓽ ꓟꓶ ꓛꓬ ꓙꓳ ꓠꓬꓲ ꓟꓳ ꓒꓲꓼ ꓗꓪ ꓔꓶꓸ ꓓꓴ ꓕꓯ ꓗꓪ ꓬꓲ ꓫꓵꓹ ꓙꓵꓽ ꓡꓳꓸ ꓐꓲ ꓠ ꓫꓬꓹ ꓓꓴ ꓟ ꓙꓵꓽ ꓡꓱꓸꓼ ꓠꓬ ꓞꓳ ꓑ ꓤ ꓠꓽ ꓪꓴꓸ ꓡꓰ ꓟꓽ ꓬꓰ ꓟꓽ ꓬꓰ ꓡ꓿ ꓞꓳ ꓠꓲꓹ ꓫꓬꓹ ꓟꓽ ꓗꓪ ꓢꓲ ꓮ ꓠꓯꓼ ꓐꓯ ꓗꓹ ꓠꓬ ꓕꓲ ꓖꓼ ꓕꓲ ꓬꓰ ꓗꓴ ꓥ꓿ ꓖꓳ ꓡꓱ ꓥ ꓟꓲ ꓬꓲ ꓪꓽ ꓠꓽ ꓬꓲ ꓪꓽ ꓔꓯ ꓪꓴ-ꓢ ꓡꓰ ꓚꓴꓽ ꓬꓲꓹ ꓢꓷꓸ ꓠꓲꓹ ꓖꓶ ꓔ ꓟ ꓑꓶꓸ ꓓꓴ ꓕꓱ ꓡꓱ ꓫꓵꓽ ꓗꓪ ꓣꓱꓽ ꓙ ꓢꓲ ꓮ ꓡꓲ ꓐꓰ ꓡꓳꓸ ꓐꓲ ꓡ ꓠ ꓔ ꓡ ꓪꓽ ꓘꓴ ꓬꓰ ꓗꓪ ꓮ ꓡꓲ ꓐꓰ ꓪꓴ-ꓢ ꓔꓯ ꓟꓬꓱ ꓓꓳꓽ ꓖꓶˍ ꓟ ꓗꓪ ꓟꓬꓽ ꓠꓬꓲ ꓠꓬꓲ ꓢ ꓠꓽ ꓡꓳꓸ ꓢ ꓠꓽ ꓙꓽ ꓖꓶˍ ꓟ ꓟꓲ ꓤ ꓟꓶ ꓤ ꓐꓴ ꓢꓲ ꓐꓲ ꓪꓴꓻ ꓠꓹ ꓟ ꓥ ꓟꓲ ꓠꓬꓲꓽ ꓞꓲ ꓒꓯꓼ ꓞꓲ ꓒꓯꓼ ꓥꓪꓽ ꓒꓯꓼ ꓜꓲꓼ ꓡꓯꓼ ꓧꓳꓹ ꓢꓲ ꓪꓽ ꓘꓴ ꓬꓰ ꓗꓪ ꓪꓴ-ꓢ ꓟꓲꓽ ꓙꓬ ꓗꓪ ꓡꓳꓸ ꓐꓲ ꓐꓬ ꓗ ꓡ ꓠꓹ ꓟ ꓢꓯꓸ ꓕꓵꓼ ꓢꓴˍ ꓟꓲ ꓤ ꓟꓶ ꓤ ꓐꓴ ꓔꓲ ꓞꓳ ꓑ ꓤ ꓐꓴ ꓖꓶ ꓕꓲ ꓖ ꓕꓲ ꓣꓳ ꓠꓽ ꓙꓳˍ ꓐꓷˍ ꓥꓳ꓿ ꓥ ꓟꓽ ꓢꓯꓼ ꓕꓵꓼ ꓪ꓿ ꓢꓲ ꓐꓲ ꓪꓴꓻ ꓠꓹ ꓟ ꓠꓴ ꓒꓴ ꓕꓲ ꓒꓯꓼ ꓡꓰ ꓟꓽ ꓔꓶ ꓦ ꓟꓽ ꓗꓷ ꓦ ꓟꓽ ꓥ꓿ ꓕꓱ ꓡꓱ ꓔꓳ ꓖꓳ ꓡꓱ ꓥ ꓟꓲ ꓬꓲ ꓪꓽ ꓠꓽ ꓮꓽ ꓘꓶꓸ ꓢꓯꓼ ꓕꓵꓼ ꓢꓲ ꓕꓱ ꓡꓱ ꓬꓰ ꓔꓬ ꓟ ꓔꓯ ꓡꓳꓸ ꓟꓴ ꓓꓽ ꓥ꓿ ꓕꓱ ꓟ ꓡꓰ ꓟꓽ ꓞꓲ ꓦꓲ ꓘꓴꓽ ꓦꓲ ꓟꓲ ꓜꓽ ꓚ ꓪꓴꓽ ꓚ ꓟꓲ ꓳ ꓒꓬꓽ ꓟꓲ ꓟꓲ ꓗꓪ ꓟꓲ ꓮꓽ ꓙꓵ ꓟ ꓗꓪ ꓠꓽ ꓠꓲ ꓮ ꓔꓯ ꓡꓯꓼ ꓡꓳ ꓛꓲ ꓡꓳˍ ꓟ ꓢꓲꓽ ꓫꓬ ꓟꓲꓽ ꓗꓪ ꓣꓱꓽ ꓙˍ ꓟ ꓟꓲꓽ ꓗꓪ ꓥ ꓟꓲ ꓬꓲ ꓖꓳ ꓡꓱ ꓔꓲ ꓠꓲ ꓜꓽ ꓓꓯꓽ ꓢꓲ ꓗꓪ ꓠꓽ ꓠꓲ ꓜꓽ ꓟꓶ ꓜꓽ ꓪ ꓕꓶ ꓬꓲ ꓐꓶꓻ ꓣꓳ ꓔꓲ ꓓꓯ ꓓꓴ ꓟ ꓔꓯ ꓠꓽ ꓠꓲ ꓠꓴ ꓪꓽ ꓖꓶ ꓟꓳꓻ ꓐꓷˍ ꓥꓳ꓿ ꓥ ꓠꓽ ꓕꓱ ꓡꓱ ꓟꓳꓻ ꓪꓴꓸ ꓖꓶ ꓜꓽ ꓥ ꓟꓲ ꓬꓲ ꓓꓯꓹ ꓕꓲ ꓟꓲꓽ ꓗꓪ ꓬꓰ ꓬꓰ ꓔꓬ ꓠꓯ ꓖꓳ ꓡꓱ ꓥ ꓟꓲ ꓮꓽ ꓙꓵ ꓟ ꓗꓪ ꓡꓰ ꓢꓪꓸ ꓩꓴ ꓡ ꓕꓯ ꓢꓲ ꓒꓽ ꓟꓲꓽ ꓗꓪ ꓪꓴ-ꓢ ꓬꓲ ꓟꓲꓽ ꓗꓪ ꓪꓴ-ꓢ ꓓꓯ ꓙꓳ ꓒꓵꓽˍ ꓟ ꓗꓪ ꓬꓲ ꓪꓽ ꓠꓬ ꓟꓷꓽ ꓠꓷꓹ ꓖꓶ ꓟꓬꓽˍ ꓥꓳ꓿ ꓟꓬꓽˍ ꓟ ꓡꓰ ꓐꓰ ꓬꓰ ꓓꓳ ꓡ ꓟ ꓥ ꓟꓲ ꓙꓲˍ ꓟ ꓟꓲ ꓮꓽ ꓟꓬꓹ ꓟꓬꓽ ꓚꓰꓼˍ ꓐꓷ ꓐꓯ ꓠꓴ ꓟ ꓕꓱ ꓟ ꓬꓲ ꓪꓴꓸ ꓕꓲ ꓘꓶꓽ ꓓꓽ ꓟ ꓠꓬ ꓕꓱ ꓗꓪ ꓥꓳ꓿ ꓤ ꓟꓶ ꓤ ꓜꓲꓼ ꓓꓴ ꓮꓸ ꓫꓵ ꓪꓴꓸ ꓠꓬꓲ ꓫꓸ ꓟꓴ ꓠꓯꓹ ꓡ ꓠꓬꓲꓽ ꓘꓶꓽ ꓕꓲ ꓘꓶꓽ ꓗꓪ ꓠꓬ ꓤ ꓠꓱ ꓦꓵ ꓟꓲꓽ ꓕꓲ ꓕꓲ-ꓟꓳ-ꓕꓲ-ꓪꓴ ꓕꓳ ꓶ ꓠꓬꓲꓽ ꓕꓱ ꓞꓲ ꓥꓪꓽ ꓝꓲꓸ ꓗꓪ꓾ ꓕꓲ ꓕꓲ-ꓟꓳ-ꓕꓲ-ꓪꓴ ꓠꓬꓲꓽ ꓕꓱ ꓞꓲ ꓥꓪꓽ ꓝꓲꓸ ꓗꓪ ꓕꓱ ꓡꓱ ꓐꓳ ꓔ ꓡꓳ꓿ ꓖꓳ ꓡꓱ ꓥ ꓟꓲ ꓤ ꓟꓶ ꓤ ꓐꓴ ꓠꓬ ꓤ ꓠꓱ ꓦꓵꓻ ꓢꓲ ꓙꓵꓻ ꓠꓲꓹ ꓐꓰ ꓠꓵꓻ ꓠꓲꓹ ꓐꓰ ꓢꓲꓽ ꓫꓬ ꓟ ꓐꓰ ꓚꓲꓸ ꓛꓬ ꓔꓯ ꓙꓵꓻ ꓟ ꓗꓪ ꓚ ꓔꓬ ꓠꓬ ꓚꓬꓴ ꓟꓶˍ ꓥꓳ꓿ ꓤ ꓟꓶ ꓤ ꓐꓴ ꓐꓱ ꓶ ꓟꓬꓱꓽ ꓖꓶ ꓔ ꓟ ꓤ ꓠꓱ ꓦꓵ ꓟꓲꓽ꓾ ꓤ ꓠꓱ ꓦꓵ ꓟꓲꓽ ꓐꓯˍ ꓟ ꓔꓱꓹ ꓟ ꓠꓽ ꓢ ꓢꓳꓹ ꓫꓵꓽ ꓮꓸ ꓔꓯ ꓦ ꓦ ꓫꓵꓽ ꓟꓲꓽ ꓟꓽ ꓥ꓿ ꓮꓸ ꓓꓲꓽ ꓙꓵꓻˍ ꓟ ꓟꓲꓽ ꓮꓸ ꓓꓲꓽ ꓡꓯꓼ ꓫꓴ ꓓꓽ ꓟ ꓤ ꓠꓱ ꓠꓬ ꓟꓴꓽ ꓖꓪ ꓕꓳ ꓶ 127 ꓕꓱ 3 ꓝꓲꓸ ꓗꓪ ꓐꓯ ꓠꓬ ꓬꓲꓼ ꓧꓳꓽ ꓧꓪꓽ ꓗꓪ ꓐꓰ ꓟꓶˍ ꓟ ꓡꓯꓼ ꓫꓴ ꓥ꓾ ꓡꓯꓼ ꓪ ꓥ ꓐꓯ ꓓꓽ ꓡꓯꓼ ꓪ ꓐꓯˍ ꓟ ꓠꓬ ꓒꓲꓻ ꓟꓽ ꓓ ꓟ ꓡꓯꓼ ꓪ ꓕꓲ ꓜꓶꓻ ꓗꓸ ꓠꓯꓸ ꓕꓲ ꓜꓶꓻ ꓫꓸ ꓤ ꓔꓬ ꓟ ꓡꓯꓼ ꓪ ꓐꓯ ꓕꓽ ꓠꓽ ꓒꓵꓽ ꓶ ꓔꓯ ꓐꓯ ꓔꓬ ꓬꓲ ꓥ꓿ ꓪꓴ-ꓢ ꓒꓵꓽ ꓶ ꓥ꓾ ꓪꓴ-ꓢ ꓡꓯꓼ ꓫꓴ ꓥ꓿ ꓪꓴ-ꓢ ꓡꓯꓼ ꓫꓴ ꓟ ꓔꓯ ꓕꓱ ꓡꓱ ꓘꓳ ꓣꓴ ꓠꓹ ꓟ ꓐꓱ ꓟ ꓤ ꓟꓶ ꓤ ꓐꓴ ꓔꓯ ꓪꓴ-ꓢ ꓡꓰ ꓟꓬꓱꓽ ꓖꓶ ꓔ꓿ ꓤ ꓦꓵ ꓠꓱ ꓦꓵ ꓟꓲꓽ ꓟ ꓤ ꓟꓶ ꓤ ꓐꓴ ꓟꓽ ꓔꓬ ꓚꓰꓼ ꓥꓳ ꓐꓯ ꓟꓲ ꓠꓯ ꓗꓪ ꓠꓬ ꓞꓳ ꓤ ꓟꓽ ꓙꓳ ꓡ꓿ ꓙꓳ ꓡ ꓟꓽ ꓠ ꓥꓳ ꓢꓯ꓿ ꓮꓽ ꓟ ꓠꓲ ꓟꓽ ꓦꓵ ꓡ꓿ ꓞꓳ ꓑ ꓤ ꓠꓲ ꓤ ꓠꓱ ꓦꓵ ꓦꓳ ꓙꓳ ꓐꓱ ꓫꓵꓽ ꓠꓽ ꓮ ꓑ ꓬꓯꓼ ꓕꓲ ꓞꓲꓼ ꓕꓽ ꓡꓰ ꓟꓽ ꓑ ꓙꓽ ꓢꓳ ꓪ꓿ ꓖꓳ ꓡꓱ ꓠꓬꓲ ꓪꓴꓸ ꓡꓰ ꓒꓬꓱꓼ ꓡ ꓟꓽ ꓓ꓿ ꓖꓳ ꓡꓱ ꓥ ꓟ ꓑꓶꓸ ꓓꓴ ꓤ ꓟꓶ ꓤ ꓐꓴ ꓔꓯ ꓠꓬ ꓠꓴ ꓞꓳ ꓤ ꓕꓲ ꓣꓳ ꓟ ꓢꓯꓼ ꓟꓬ ꓠꓬ ꓒꓵꓽ ꓠꓴ ꓢꓪꓸ ꓠꓬꓲ꓿ ꓞꓳ ꓤ ꓕꓲ ꓣꓳ ꓟ ꓢꓯꓼ ꓟꓬ ꓠꓬ ꓬꓰ-ꓢꓴ ꓢꓯꓼ ꓟꓬ ꓑ ꓗꓪ ꓛꓲ ꓒꓵꓽ ꓫꓵꓽ ꓥ꓿ ꓬꓰ-ꓢꓴ ꓢꓯꓼ ꓟꓬ ꓣꓳ ꓐꓱ ꓶ ꓖꓳ ꓡ ꓖꓳ ꓕ ꓪꓽ ꓚꓲ ꓗꓪ ꓫꓵꓻ ꓟ ꓠꓬ ꓞꓳ ꓤ ꓟꓲ ꓢ ꓫꓵꓽ ꓥ꓿ ꓠꓴ ꓠꓬ ꓟꓲ ꓢ ꓠꓬ ꓬꓰ-ꓢꓴ ꓡꓰ ꓟꓴꓽ ꓗꓪ ꓟꓲ ꓠꓯ ꓚꓰꓼ ꓢꓴ ꓡꓰ ꓢꓯꓼ ꓟꓬ ꓖꓶ ꓗꓪ ꓛꓲ ꓒꓵꓽ ꓫꓵꓽ ꓟ ꓕꓲ ꓣꓳ ꓠꓬꓲꓽ ꓣꓳ ꓦꓵꓻ ꓓꓳ ꓡ ꓟ ꓕꓱ ꓟ ꓠꓽ ꓬꓲ ꓛꓵꓼ ꓕꓲ ꓗꓷ ꓡꓰ ꓡꓯꓼ ꓫꓴ ꓟꓽ ꓒꓲꓼ ꓐꓯ ꓡꓯ꓿ ꓠꓴ ꓤ ꓕꓲ ꓣꓳ ꓦꓵꓻ ꓓꓳ ꓡ ꓟ꓾ ꓮꓸ ꓟꓲꓽ ꓕꓲ ꓣꓳ ꓦꓵꓻ ꓓꓳ ꓡ ꓟ꓾ ꓪꓴ-ꓢ ꓟꓲꓽ ꓙꓬ ꓗꓪ ꓠꓬꓲ ꓒꓵꓽˍ ꓡ꓿ ꓠꓴ ꓢꓪꓸ ꓠꓬꓲ ꓪꓴꓸ ꓠꓬꓲ ꓒꓵꓽˍ ꓟ ꓟꓲꓽ ꓔꓯ ꓘꓳ ꓣꓴ ꓠꓹ ꓟ ꓪꓴ-ꓢ ꓡꓰ ꓕꓱ ꓡꓱ ꓖꓶ ꓡ ꓐꓷ ꓠꓲ ꓪꓴꓸ ꓟ ꓑꓶꓸ ꓓꓴ ꓟꓲ ꓪꓴ-ꓢ ꓔꓯ ꓫꓸ ꓟꓴ ꓠ ꓗꓹ꓿ ꓢ ꓖꓪ ꓟꓴꓽ ꓗꓪ ꓛꓲ ꓕꓲ ꓠꓬꓲ ꓟ ꓠꓬ ꓠꓴ ꓤ ꓠꓱ ꓟ ꓕꓱ ꓠꓬꓲ ꓣꓳ ꓦꓵꓻ ꓦ ꓐꓷ꓿ ꓕꓯ ꓡꓰ ꓐꓰ ꓪꓴ-ꓢ ꓡꓰ ꓟꓲ ꓣꓳ ꓔꓯ ꓢꓪꓸ ꓙ ꓓꓴ ꓬꓲ ꓖꓳ ꓡꓱ ꓙꓳˍ ꓥꓳ꓿ ꓖꓳ ꓠꓬꓲ ꓟꓲ ꓠꓯ ꓗꓪ ꓓꓻ ꓒ ꓢꓷꓸ ꓒ ꓪ ꓔꓲ ꓮ ꓠꓬ ꓪꓴꓻ ꓫꓵꓽ ꓒꓬꓱꓼ ꓡ ꓥ ꓟꓲ ꓤ ꓟꓶ ꓤ ꓠꓲ ꓟꓽ ꓦꓵ ꓦꓴ ꓬꓲꓼ ꓕꓲ ꓣꓳ ꓡꓰ ꓟꓽ ꓙꓳ꓿ ꓤ ꓟꓶ ꓤ ꓡꓰ ꓟꓽ ꓦꓵ ꓦ ꓟ ꓠꓬꓲꓽ ꓣꓳ ꓙꓳ ꓥ꓿ ꓮꓸ ꓓꓯꓽ ꓐꓰ ꓲ ꓪꓽ ꓓꓰꓽ ꓥꓳ꓿ ꓮꓸ ꓓꓯꓽ ꓐꓰ ꓲ ꓪꓽ ꓔꓯ ꓠꓬ ꓪꓴ-ꓢ ꓡꓰ ꓚꓰꓼ ꓔ ꓟ ꓑꓶꓸ ꓓꓴ ꓤ ꓟꓶ ꓤ ꓠꓲ ꓟꓽ ꓦꓵ ꓦ꓿ ꓖꓳ ꓡꓱ ꓥ ꓟꓲ ꓠꓱꓸ ꓐꓯ ꓟ ꓙꓵ ꓠꓬ ꓧꓪꓽ ꓒꓴ ꓧꓪꓽ ꓠꓯꓸ ꓮꓽ ꓙꓵ ꓬꓯꓼ ꓑ ꓑꓸ ꓗꓸ ꓞꓳ ꓟꓶ ꓥ ꓠꓬ ꓪ ꓔꓲ ꓙꓵꓽ ꓪ ꓙꓳ ꓢꓴ ꓞꓳ ꓐꓴ ꓢꓷꓸ ꓒ ꓓꓻ ꓒ ꓮ ꓠꓬ ꓤ ꓘꓹ ꓐꓯ ꓥ ꓟꓲ ꓢ ꓟꓶ ꓢꓳ ꓠꓻ ꓡꓰ ꓐꓰ ꓔ ꓥ ꓟꓲ ꓮ ꓡꓲ ꓔ ꓮ ꓗꓪ ꓙꓳ ꓤ ꓟꓶ ꓤ ꓠꓲ ꓦꓵꓻ ꓟ ꓗꓪ ꓙꓳ ꓒꓬꓱꓼ ꓡ꓿ ꓤ ꓘꓹ ꓤ ꓜꓲꓼ ꓒꓬꓱꓼ ꓡ ꓟꓬ ꓮꓽ ꓔꓳ ꓡꓰ ꓥꓳ꓿ ꓤ ꓟꓶ ꓤ ꓟꓲꓽ ꓕꓯ ꓠꓬ ꓛꓲ ꓝꓲꓸ ꓖꓶ ꓠ ꓔꓲ ꓗꓹ ꓥꓳ꓿ ꓞꓳ ꓟꓶꓽ ꓠꓲ ꓐꓯ ꓚꓰꓼ ꓓꓴ ꓟ ꓠꓬ ꓤ ꓟꓶ ꓤ ꓪꓴꓸ ꓛꓲ ꓟ ꓠꓬ ꓠꓬꓲꓽ ꓕꓷꓹ ꓣꓳ ꓙꓳ꓿ ꓞꓳ ꓑ ꓤ ꓪꓴꓸ ꓛꓲ ꓠꓬ ꓕꓲ ꓕꓷꓹ ꓙꓳ ꓙꓳ꓿ ꓮ ꓪꓴꓸ ꓟ ꓠꓬ ꓠꓱ ꓕꓽ ꓟꓽ ꓦ ꓡꓱ ꓕꓯ ꓐꓱ ꓫꓬ ꓠꓯ ꓬꓲ ꓔꓯ ꓠꓬ ꓪꓴꓸ ꓛꓲ ꓟ ꓠꓬꓲꓽ ꓛꓱꓽ ꓛꓱꓽ ꓠ ꓔ꓿ ꓮ ꓕꓯ ꓤ ꓟꓶ ꓞꓳ ꓑ ꓤ ꓔꓯ ꓠꓲ ꓕꓲ ꓗꓪ ꓢꓲ ꓬꓲ ꓗꓸ ꓠꓯꓸ ꓢ ꓕꓲ ꓛꓱꓽ ꓛꓱꓽ ꓚꓰꓼ ꓣꓳ ꓟꓽ ꓦ ꓡꓱ ꓕꓯ꓿ ꓮ ꓕꓯ ꓤ ꓟꓶ ꓤ ꓪꓴꓸ ꓓꓵ ꓠꓽ ꓠꓲ ꓞꓳ ꓑ ꓤ ꓛꓲ ꓒꓯꓹ ꓟ ꓟꓳꓸ ꓟꓽ ꓓ ꓙꓳ꓿ ꓮ ꓕꓯ ꓠꓬ ꓮ ꓡꓲ ꓐꓯ ꓠꓬ ꓤ ꓟꓶ ꓤ ꓪꓴꓽ ꓙꓳ꓿ ꓤ ꓟꓶ ꓤ ꓠꓲ ꓠꓴ ꓔꓯ ꓟꓽ ꓦꓵ ꓓꓳ ꓦ ꓕꓽ ꓠꓴ ꓗꓪ ꓙꓳ ꓛꓱꓼ ꓡ꓿ ꓖꓳ ꓡꓱ ꓠꓬꓲ ꓬꓲ ꓓꓳ ꓡ ꓖꓴ ꓟ ꓬꓲ ꓒꓬꓱꓼ ꓡ ꓖꓴ ꓟ ꓕꓱ ꓟ ꓮꓽ ꓘꓶꓸ ꓣꓳ ꓚꓬ ꓥ ꓐꓯ ꓓꓴ ꓟ ꓔꓯ ꓢꓲ꓿ ꓪꓴꓸ ꓠꓬꓲ ꓪꓴ-ꓢ ꓡꓰ ꓣꓳ ꓔꓯ ꓤ ꓟꓶ ꓤ ꓐꓴ ꓔꓯ ꓤ ꓦꓵ ꓠꓱ ꓦꓵ ꓟꓲ ꓖꓶ ꓡ ꓟ ꓑꓶꓸ ꓓꓴ ꓳꓸ ꓟ ꓠꓽ ꓠꓲ ꓟꓬꓱꓽ ꓓꓽ ꓟ ꓬꓰ-ꓢꓴ ꓢꓯꓼ ꓟꓬ ꓑ ꓗꓪ ꓙꓲ ꓒꓵꓽˍ ꓟ ꓡ ꓞꓳ ꓞꓳ ꓤ ꓦꓵꓻ ꓡ ꓟ ꓕꓲ ꓣꓳ ꓡꓰ ꓕꓲ ꓣꓳ ꓢꓯꓼ ꓟꓬ ꓕꓱ ꓠꓬ ꓒꓵꓽ ꓠ ꓟꓬꓱꓽ ꓖꓶ ꓡ ꓠꓬꓲ ꓳꓸ ꓟ ꓠꓽ ꓠꓲ ꓪꓴ-ꓢ ꓔꓯ ꓫꓸ ꓟꓳ ꓐꓯ ꓙꓲ ꓙꓳ꓿ ꓞꓳ ꓑ ꓤ ꓐꓴ ꓔꓯ ꓪꓴꓸ ꓠꓬꓲ ꓒꓵꓽ ꓫꓵꓽ ꓟꓬꓽ ꓟꓽ ꓖꓶ ꓔ꓿ ꓪꓽ ꓡꓰ ꓥ ꓟ ꓑꓶꓸ ꓓꓴ ꓪꓴ-ꓢ ꓡꓰ ꓤ ꓦꓵ ꓠꓱ ꓦꓵ ꓟ ꓠꓬ ꓟꓲ ꓠꓯ ꓞꓳ ꓤ ꓕꓱ ꓟ ꓟꓬꓽ ꓡ ꓠꓹ ꓟ ꓟꓴꓽ ꓗꓪ ꓦꓲ ꓗꓪ ꓙꓲ-ꓢꓴ ꓟꓴꓽ ꓗꓪ ꓞꓳ ꓤ ꓒꓬꓱꓼ ꓡ ꓠꓹ ꓟ ꓪꓴ-ꓢ ꓡꓰ ꓕꓱ ꓡꓱ ꓬꓰˍ ꓟ ꓑꓶꓸ ꓓꓴ ꓪꓴ-ꓢ ꓔꓯ ꓫꓸ ꓟꓳ ꓐꓯ ꓓꓴ ꓟ ꓠꓬꓲꓽ ꓘꓶꓽ ꓪ ꓟ ꓥꓳ꓿ ꓝꓮꓲ ꓢ ꓘꓶꓽ ꓕꓲ ꓘꓶꓽ ꓗꓪ ꓢ ꓘꓶꓽ ꓕꓲ ꓘꓶꓽ ꓗꓪ ꓙꓻ ꓡꓯꓽ ꓘꓳ ꓠꓲꓹ ꓫꓵˍ ꓟ ꓠꓬ ꓒꓵꓽ ꓙꓶꓻ ꓗꓪ ꓬꓰ-ꓢꓴ ꓡꓰ ꓣꓳ ꓔꓯ ꓒꓵꓽ ꓙꓶꓻ ꓗꓪ ꓛꓲ ꓓꓯ ꓩꓴ ꓡ꓿ ꓮꓽ ꓠꓱ ꓟꓶꓽ ꓠꓱ ꓕꓽ ꓠꓬ ꓤ ꓟꓶ ꓤ ꓟ ꓔꓯ ꓠꓬ ꓮꓽ ꓘꓶꓸ ꓟꓽ ꓒꓵꓽ ꓪ ꓡꓰ ꓙꓵꓽ ꓗ ꓦꓬꓼ ꓠꓬꓲ ꓗꓪ ꓠꓬ ꓮꓽ ꓘꓶꓸ ꓟꓽ ꓒꓵꓽ꓿ ꓮꓸ ꓫꓵ ꓪꓴꓸ ꓠꓬꓲ ꓥ ꓡ ꓑ ꓫꓬꓼ 26 ꓕꓱ 51 ꓝꓲꓸ ꓗꓪ ꓡꓳꓸ ꓠꓬ ꓕꓯ ꓤ ꓟꓶ ꓤ ꓔꓯ ꓟꓽ ꓵ ꓵ ꓡꓰ ꓵ ꓟꓽ ꓵ ꓟꓽ ꓟꓽ ꓵ ꓟꓽ ꓞꓳ ꓑ ꓤ ꓔꓯ ꓕꓲ ꓣꓳ ꓐꓯ ꓥ ꓕꓲ ꓣꓳ ꓕꓲ ꓣꓳ ꓕꓯ ꓐꓯ ꓛꓳꓽ ꓫꓬꓹ 1730 ꓣꓳ ꓕꓱ ꓟ ꓠꓬ ꓬꓲ-ꓙꓲ ꓟꓵꓽ ꓗꓪ ꓐꓰ ꓓꓳ ꓡ ꓟ ꓞꓳ ꓑ ꓤ ꓬꓲꓼ ꓜꓴ ꓟ ꓑ ꓫꓬꓼ 26 ꓕꓱ 51 ꓝꓲꓸ ꓗꓪ ꓤ ꓟꓶ ꓤ ꓠꓬꓲ ꓥ ꓡꓰ ꓥ ꓟꓽ ꓢꓷ꓿ ꓮ ꓡꓲ ꓔ ꓪꓳ ꓫꓵꓽ ꓦꓬꓼ ꓠꓬꓲ ꓥ ꓐꓷ꓿ ꓝꓮꓲ ꓕꓱ ꓟ ꓡꓰ ꓟꓽ ꓞꓲ ꓟ-ꓕꓲ 14 ꓕꓱ 21 ꓝꓲꓸ ꓗꓪ ꓬꓰ-ꓢꓴ ꓥ ꓟꓲ ꓙꓵꓽ ꓗ ꓦꓬꓼ ꓠꓬꓲ ꓗꓪ ꓔꓲ ꓔꓬ ꓢꓰꓽ ꓡꓳ꓿ ꓖꓳ ꓠꓬꓲ ꓡ ꓞꓳ 5000 ꓔꓯ ꓖꓶ ꓤ ꓗꓷ ꓟ ꓞꓳ ꓑ ꓤ ꓡꓰ 5000 ꓣꓳ ꓙꓳˍ ꓥ ꓐꓰ ꓟ-ꓕꓲ 14 ꓕꓱ 21 ꓝꓲꓸ ꓗꓪ ꓐꓳ ꓔ ꓡꓳ꓿ ꓥꓪꓸ ꓠꓬꓲꓽ ꓟ ꓑꓸ ꓑꓸ ꓥꓪꓽ ꓑꓬ ꓗꓪ ꓐꓰ ꓞꓳ ꓑ ꓤ ꓡꓰ 5000 ꓤ ꓟꓶ ꓤ ꓪ ꓗꓪ ꓖꓰ ꓪ ꓵ ꓡꓲ ꓟꓽ ꓵ ꓕꓱ ꓡꓱ ꓔꓳꓸ ꓫꓵꓽ ꓦꓬꓼ ꓠꓬꓲ ꓥ ꓪ꓿ ꓖꓳ ꓡꓱ ꓥ ꓟꓲ ꓬꓰ-ꓢꓴ ꓡꓯꓼ ꓐꓳ ꓔꓶꓸ ꓓꓴ ꓗꓪ ꓫꓵꓻ ꓗꓸ ꓠꓯꓸ ꓬꓰ-ꓢꓴ ꓬꓲꓼ ꓡꓯꓼ ꓐꓳ ꓔꓶꓸ ꓓꓴ ꓗꓪ ꓫꓵꓻ ꓢꓲ ꓢꓯꓼ ꓡ ꓢꓲ ꓬꓰ-ꓢꓴ ꓟꓴꓽ ꓗꓪ ꓓꓯ ꓢꓲ ꓠꓲ ꓬꓰ-ꓢꓴ ꓬꓲ ꓛꓲ ꓟ ꓢꓲꓽ ꓫꓬ ꓟ ꓦ ꓟ ꓕꓱ ꓡꓱ ꓐꓰ ꓝꓲ ꓩꓴ ꓡ ꓕꓯ 50 ꓠꓬꓲ ꓑꓮꓲ ꓗꓪ ꓙꓳ ꓠꓬ ꓣꓱꓽ ꓛꓰ ꓦꓬꓼ ꓠꓬꓲ ꓘꓴ ꓜꓲ ꓞꓳ ꓦꓬꓼ ꓠꓬꓲ ꓓꓳ ꓡ ꓪ꓿ ꓝꓲ ꓓꓴ ꓕꓳ ꓶ 2 ꓕꓱ ꓗꓪ ꓐꓰ ꓓꓳ ꓡ ꓕꓯ ꓪꓴꓸ ꓗꓪ ꓙꓳ ꓠꓽ ꓠꓲ ꓙꓵꓽ ꓗ ꓟ ꓮꓽ ꓙꓵ ꓖꓴ ꓡꓰꓳ꓿ ꓣꓱꓽ ꓛꓰ ꓦꓬꓼ ꓠꓬꓲ ꓟ ꓠꓬ ꓘꓴ ꓜꓲ ꓞꓳ ꓦꓬꓼ ꓠꓬꓲ ꓢꓲꓽ ꓫꓬ ꓟ ꓟꓲ ꓠꓯ ꓗꓪ ꓛꓲ ꓡ ꓟ ꓦꓬꓼ ꓠꓬꓲ ꓠꓯꓸꓼ ꓗꓪ ꓡ꓿ ꓖ-ꓡ-ꓕꓲ-ꓬ ꓕꓳ ꓶ 3 ꓕꓱ 28 ꓝꓲ ꓠꓯꓸꓼ ꓗꓪ ꓕꓱ ꓡꓱ ꓐꓳ ꓔ ꓡꓳ꓿ ꓖ-ꓡ-ꓕꓲ-ꓬ 3 ꓕꓱ 28 ꓝꓲ ꓗꓪ ꓬꓴ-ꓔ ꓡ ꓞꓳ ꓥ ꓟꓲ꓾ ꓦꓲ-ꓡꓲ ꓡ ꓞꓳ ꓥ ꓟꓲ꓾ ꓚꓳ ꓑꓸ ꓥ ꓟꓲ꓾ ꓚꓳ ꓪꓴꓸ ꓥ ꓟꓲ꓾ ꓞꓳ ꓑꓸ ꓤ ꓥ ꓟꓲ꓾ ꓤ ꓟꓶ ꓤ ꓥ ꓟꓲ ꓟꓽ ꓐꓱꓳ꓿ ꓙꓲ-ꓢꓴ ꓬꓰ-ꓢꓴ ꓠꓯꓸꓼ ꓗꓪ ꓠꓴ ꓪꓽ ꓮꓽ ꓙꓵ ꓠꓬ ꓕꓲ ꓡꓲꓹ ꓒꓬꓱꓼ ꓡꓺꓳ꓿ ꓤ ꓟꓶ ꓤ ꓞꓳ ꓑꓸ ꓤ ꓙꓵꓽ ꓗ ꓗꓪ ꓠꓬ ꓐꓱ ꓓꓴ ꓙꓳˍ ꓡꓳ꓿ ꓮ ꓟꓶ ꓬꓰ-ꓢꓴ ꓠꓲ ꓣꓳ ꓔꓯ ꓣꓴ ꓓꓯ ꓩꓴ ꓡ ꓢꓲ ꓠꓲ ꓕꓲ ꓙꓶꓻ ꓗꓪ ꓞꓳ ꓑꓸ ꓤ ꓐꓰ ꓤ ꓟꓶ ꓤ ꓐꓱ ꓓꓴ ꓟꓽ ꓙꓳ ꓗꓪ ꓞꓳ ꓫꓵꓽ ꓞꓳ ꓙꓽ ꓙꓵꓽ ꓕꓲ ꓙꓶꓻ ꓗꓷ ꓡꓰ ꓠꓹ ꓟ ꓟꓬꓱꓽ ꓕꓱ ꓡꓱ ꓛꓵꓽ ꓓꓯ ꓩꓴ ꓡ ꓟ ꓑꓶꓸ ꓓꓴ ꓬꓲ ꓔꓯ ꓫꓸ ꓟꓴ ꓟꓽ ꓜꓲꓼ ꓓꓴ ꓬꓲ ꓠ ꓘꓹ ꓓꓴ ꓟ ꓥ ꓪ꓿ ꓫꓸ ꓟꓴ ꓟꓽ ꓜꓲꓼ ꓓꓴ ꓮꓸ ꓫꓵ ꓪꓴꓸ ꓠꓬꓲ ꓬꓰˍ ꓡ ꓐꓯ ꓕꓯ ꓠꓬ ꓠꓬꓲꓸ ꓟꓲ ꓢꓯꓼ ꓐꓽˍ ꓟ ꓤ ꓟꓶ ꓤ ꓐꓴ ꓔꓯ ꓪꓴ-ꓢ ꓡꓰ ꓛꓵꓽ ꓓꓯ ꓩꓴ ꓡ ꓢꓲ ꓠꓲ ꓮꓽ ꓟꓴ ꓕꓲ ꓙꓶꓻ ꓗꓪ ꓔꓬ ꓝꓲ ꓡ ꓟ ꓑꓶꓸ ꓓꓴ ꓪꓴ-ꓢ ꓔꓯ ꓫꓸ ꓟꓴ ꓥ ꓪ꓿ ꓮꓳ ꓟ ꓠꓬ ꓠꓬꓲꓸ ꓟꓲ ꓣꓳ ꓜꓶꓻ ꓗꓪ ꓠꓬ ꓙꓲ-ꓢꓴ ꓠꓯꓸꓼ ꓗꓪ ꓠꓬ ꓢꓯꓼ ꓟꓬ ꓕꓲ ꓡꓲ ꓥꓳ ꓐꓯˍ ꓟ ꓔꓯ ꓕꓽ ꓟꓲ ꓡꓰ ꓝꓲ꓿ ꓫꓸ ꓟꓴˍ ꓟ ꓬꓲ ꓙꓲ ꓖꓴ ꓫꓸ ꓟꓴ ꓑꓮꓲ ꓬꓰˍ ꓟ ꓥ ꓠꓬ ꓫꓸ ꓟꓴˍ ꓟ ꓬꓲ ꓙꓲ ꓖꓴ ꓠꓬ ꓮꓸ ꓫꓵ ꓥ ꓡ ꓐꓯ ꓕꓯ ꓟꓲꓽ ꓕꓯꓽ ꓢꓲ ꓗꓪ ꓥ ꓟꓲ ꓝꓸ ꓡꓯꓽ ꓘꓳˍ ꓟ ꓬꓲ ꓟꓸ ꓟꓲꓽ ꓥ ꓡꓳ꓿ ꓮ ꓡꓲꓳ ꓐꓯ ꓠꓬ 1 ꓢ-ꓟꓴ-ꓬꓲ 2 ꓕꓱ 21 ꓝꓲꓸ ꓗꓪ ꓧ-ꓠ ꓠꓬ ꓪꓴ-ꓢ ꓔꓯ ꓓꓰꓽ ꓢꓲ ꓜꓽ ꓪ ꓡꓰ꓾ ꓜꓽ ꓪ ꓡꓰ ꓠꓬ ꓫꓸ ꓟꓴ ꓐꓯ ꓢꓲ ꓪꓴ-ꓢ ꓔꓯ ꓡꓯꓼ ꓙꓱ ꓩꓴ ꓕꓽ ꓗꓸ ꓠꓯꓸ ꓝꓸ ꓩꓴ ꓡ ꓢꓲ ꓠꓲ ꓜꓽ ꓢ ꓫꓵꓸ ꓮꓸ ꓟꓲꓽ ꓠꓬꓲꓽ ꓫꓵꓸ ꓦꓵꓻ ꓓꓳ ꓡ ꓟ ꓶꓼ ꓤ ꓫꓱꓹ ꓤ ꓘꓳ ꓣꓴ ꓚꓱꓹ꓾ ꓶꓼ ꓤ ꓫꓱꓹ ꓤ ꓟꓶ ꓚꓱꓹ ꓟ ꓠꓬ ꓫꓸ ꓟꓴˍ ꓟ ꓕꓱ ꓟ ꓥ ꓐꓷ ꓐꓰ ꓢꓷ ꓪ ꓓꓻˍ ꓡꓳ꓿ ꓮ-ꓐ-ꓡ-ꓦ ꓥ ꓟꓲ ꓬꓲ ꓚꓰꓹ ꓪꓴꓸ 14 ꓕꓱ 20 ꓝꓲꓸ ꓗꓪ ꓢꓳ-ꓓꓳ-ꓟ ꓐꓰ ꓳ-ꓟꓳ-ꓡ ꓢꓴ ꓔꓯ ꓡꓳꓽ ꓔꓯꓹ ꓬꓰ ꓕꓯ ꓮ-ꓐ-ꓡ-ꓦ ꓟꓯꓼ ꓢ ꓦ 18 ꓣꓳ ꓟ ꓠꓲ ꓖꓼ ꓬꓲ ꓢꓲ ꓖꓼ ꓟꓶ ꓡ ꓕꓯ ꓒꓵꓽ ꓶꓼ ꓙꓵ ꓡꓳꓽ ꓔꓯꓹ ꓡ ꓕꓽ ꓮ ꓡꓲ ꓬꓰ ꓠ ꓔ ꓐꓯ ꓕꓽ ꓢ-ꓡꓱ-ꓪ ꓔꓲ ꓟꓶꓽ ꓚꓵ ꓫꓵ ꓔꓶ ꓔꓯ ꓞꓲ ꓐꓱ ꓕꓲ ꓐꓱ ꓟ ꓖꓶ ꓗꓷꓳ ꓙꓳ꓿ ꓢ-ꓡꓱ-ꓪ ꓔꓲ ꓟꓶꓽ ꓚꓵ ꓫꓵ ꓔꓶ ꓔꓯ ꓖꓶ ꓗꓷ ꓟ ꓑꓶꓸ ꓓꓴ ꓬꓲ ꓔꓯ ꓫꓸ ꓟꓴ ꓐꓯ ꓢꓲ ꓠꓲ ꓪꓴ-ꓢ ꓬꓲ ꓔꓲ ꓒ ꓔꓯ ꓖꓳ ꓡꓱ ꓖꓶ ꓗꓷ ꓕꓽ ꓮ-ꓐ-ꓡ-ꓦ ꓕꓲ ꓜꓶ ꓡꓱꓸꓼ ꓗꓪ ꓠꓬ ꓞꓳ ꓐꓳ ꓓꓽ ꓟ ꓒꓬꓱꓼ ꓡꓳ ꓐꓰ ꓬꓲ ꓚꓰꓹ ꓪꓴꓸ 24 ꓕꓱ 35 ꓝꓲꓸ ꓗꓪ ꓐꓳ ꓔ ꓡꓳ꓿ ꓖꓳ ꓠꓬꓲ ꓫꓸ ꓟꓴˍ ꓟ ꓪꓴ-ꓢ ꓔꓯ ꓠꓲꓹ ꓠꓵˍ ꓟ ꓕꓱ ꓟ ꓡ ꓟꓬꓽ ꓠꓬꓲ ꓙꓲ ꓡ ꓓꓴ ꓟꓬꓽ ꓠꓬꓲ ꓧꓪꓽ ꓗꓳ ꓓꓱ ꓜꓶꓻ ꓗꓪˍ ꓟꓲ ꓪꓴꓽ ꓡ ꓟꓴ ꓡ ꓓꓴ ꓥ꓿ ꓮ ꓡꓲꓳ ꓐꓯ ꓠꓬ ꓙꓲˍ ꓟ ꓟꓲꓽ ꓬꓰ ꓐ ꓡ ꓟ ꓪꓴ-ꓢ ꓔꓯ ꓠꓲꓹ ꓠꓵ ꓗꓴˍ ꓟ ꓪꓴ-ꓢ ꓔꓯ ꓣꓱꓽ ꓙ ꓗꓴˍ ꓟ ꓥ ꓠꓬ ꓬꓳ-ꓦ 15 ꓕꓱ 2 ꓝꓲ ꓗꓪ ꓐꓯˍ ꓕꓯ ꓬꓰ-ꓢꓴ ꓠꓬ ꓛꓱꓼ ꓡꓱꓼ ꓚꓰꓺ ꓟ ꓥꓳ꓿ ꓬꓳ-ꓠ ꓬꓲ ꓡꓯꓼ ꓗꓸ ꓥꓳ꓿ ꓬꓲ ꓢꓶꓽ ꓓꓱꓼˍ ꓟ ꓡꓯꓼ ꓗꓸ ꓐꓯˍ ꓕꓯ ꓠꓲ ꓣꓳ ꓠꓲꓹ ꓡꓱꓽˍ ꓟ ꓔꓯ ꓐꓯ ꓕꓯ ꓥꓳ꓿ ꓬꓲ ꓦ ꓗꓪ ꓬꓲ ꓢꓶꓽ ꓓꓱꓼˍ ꓟ ꓠꓬ ꓠꓲꓹ ꓡꓱꓼ ꓡꓱ ꓡꓰ ꓪꓴ-ꓢ ꓔꓯ ꓟꓬꓱ ꓓꓳꓽ ꓖꓶˍ ꓟ ꓬꓲ ꓟꓬꓱꓽ ꓗꓪ ꓣꓱꓽ ꓙˍ ꓟ ꓬꓲ ꓔꓯ ꓫꓱꓸ ꓖꓶˍ ꓟ ꓬꓲ ꓐꓯ ꓬꓲ ꓠꓲꓹ ꓒꓴˍ ꓟ ꓚꓱꓹ ꓗꓪ ꓫꓱꓽˍ ꓟ ꓠꓯꓸ ꓥ꓿ ꓪꓴ-ꓢ ꓠꓲꓹ ꓒꓴˍ ꓟ ꓚꓱꓹ ꓗꓪ ꓫꓱꓽˍ ꓟ ꓣꓳ ꓟꓽ ꓙꓲˍ ꓟ ꓫꓱꓹ ꓠꓲꓹ ꓟ ꓩꓴˍ ꓟ ꓫꓱꓹ ꓔꓯ ꓬꓯꓼ ꓡꓰ ꓝꓲˍ ꓟ ꓥ ꓠꓬ ꓖꓳꓼˍ ꓟ ꓗꓶꓸˍ ꓟ ꓫꓱꓹ ꓔꓯ ꓔꓱꓹ ꓡꓰ ꓝꓲˍ ꓟ ꓳꓸ ꓟ ꓠꓬ ꓦ ꓗꓪ ꓬꓲ ꓢꓶꓽ ꓓꓱꓼˍ ꓟ ꓥ ꓡꓳ꓿ ꓛꓳꓽ ꓒꓯꓹ ꓔꓯ ꓠꓲꓹ ꓜꓳˍ ꓟ ꓠꓲꓹ ꓟ ꓔꓯ ꓫꓬꓻ ꓡꓰ ꓝꓲ ꓬꓲ ꓔꓯ ꓮꓽ ꓘꓶꓸ ꓠꓲꓹ ꓠꓵ ꓟꓵ ꓢꓱ ꓡ ꓟ ꓠꓲꓹ ꓟ ꓕꓱ ꓡꓱ ꓙꓳ ꓡ ꓟ ꓠꓬ ꓦ ꓗꓪ ꓬꓲ ꓢꓶꓽ ꓓꓱꓼˍ ꓟ ꓟꓽ ꓥ ꓥ ꓣꓳ ꓔꓯ ꓐꓯ ꓡ ꓢꓴ ꓔꓯ ꓠꓲꓹ ꓟ ꓗꓷ ꓠꓲ ꓦ ꓐꓯ ꓟꓽ ꓖꓶ ꓫꓸ ꓪ ꓖꓶ ꓕꓱ ꓠꓲꓹ ꓟꓽ ꓫꓵ ꓠꓬ ꓥꓳ ꓠꓽ ꓠꓬ ꓥꓳ ꓔ ꓟ ꓠꓲꓹ ꓟ ꓕꓱ ꓟ ꓪꓴ-ꓢ ꓤ ꓠꓱ ꓒꓬꓱꓼ ꓡ ꓕꓯ ꓠꓵ ꓠꓲꓹ ꓟꓳꓸ ꓖꓶ ꓐ ꓡ ꓟ ꓠꓬ ꓦ ꓗꓪ ꓬꓲ ꓢꓶꓽ ꓓꓱꓼˍ ꓟ ꓥ ꓪ꓿ ꓕꓱ ꓡꓱ ꓓꓱꓼ ꓡ ꓕꓯ ꓦ ꓗꓪ ꓬꓲ ꓢꓶꓽ ꓓꓱꓼ ꓢꓴ ꓥ ꓕ ꓑꓳꓸ ꓔꓯ ꓠꓬ ꓫꓬꓹ ꓔꓳꓹ ꓫꓬꓹ ꓡꓲ ꓖꓶ ꓢꓲ ꓬꓲ ꓢꓶꓽ ꓟꓬꓽ ꓠꓬꓲ ꓓꓱꓼ ꓡ ꓠꓹ ꓟ ꓪꓴ-ꓢ ꓫꓬꓹ ꓔꓳꓹˍ ꓥꓳ ꓐꓰ ꓬꓳ-ꓦ 15 ꓕꓱ 2 ꓝꓲ ꓗꓪ ꓐꓳ꓿ ꓫꓬꓹ ꓔꓳꓹ ꓐꓯˍ ꓟ ꓕꓱ ꓟ ꓠꓬ ꓢꓲ ꓜꓲ ꓕꓲ ꓜꓲ ꓔꓶ ꓢꓲ ꓬꓲ ꓢꓶꓽ ꓮꓽ ꓘꓶꓹ ꓓꓱꓼˍ ꓕꓽ ꓟꓶꓽ ꓦ ꓜꓯꓼˍ ꓕꓽ ꓡꓲꓽ ꓠꓲ ꓬꓲ ꓡꓯꓼ ꓗꓸ ꓟ ꓘꓱꓽ ꓡ ꓓꓴ ꓬꓰˍ ꓕꓽ ꓟ ꓘꓪꓽ ꓗꓯ ꓧꓪ ꓢꓲ ꓠꓲ ꓠꓬꓲꓸ ꓕꓱ ꓡꓱ ꓔꓳꓹ ꓖꓶ ꓟꓽ ꓘꓱꓽ ꓡ ꓠ ꓪꓴꓸ ꓡꓰ ꓬꓰˍ ꓥꓳ ꓡꓯ ꓥ꓿ ꓢꓲ ꓜꓲ ꓕꓲ ꓜꓲ ꓟ ꓮꓽ ꓘꓶꓸ ꓙꓲˍ ꓥ ꓐꓯ ꓕꓽ ꓬꓲ ꓐꓶꓽ ꓓꓰꓽ ꓟ ꓡꓱꓼ ꓬꓰ ꓢꓲ ꓠꓲ ꓬꓲ ꓘꓪꓽ ꓜꓽ ꓬꓰˍ ꓕꓽ ꓮ ꓕꓱ ꓟ ꓠꓽ ꓟꓽ ꓜꓳ꓿ ꓢꓲ ꓜꓲ ꓟ ꓫꓵꓻ ꓡ ꓓꓴ ꓬꓰˍ ꓥ꓿ ꓬꓲ ꓐꓶꓽ ꓓꓰꓽ ꓟ ꓔꓯ ꓗꓱꓸ ꓩꓴ ꓓꓴ ꓥ꓿ ꓟ ꓘꓪꓽ ꓓꓻ ꓫꓶ ꓢꓲ ꓙꓳˍ ꓗꓰ ꓢꓲ ꓠꓲ ꓐꓶꓽ ꓓꓰꓽ ꓟ ꓗꓰ ꓢꓰꓼ ꓕꓱ ꓡꓱ ꓬꓰ ꓕꓽ ꓢꓲ ꓜꓲ ꓟ ꓟꓽ ꓫꓵꓻ ꓟꓽ ꓥ꓿ ꓫꓬꓹ ꓔꓳꓹ ꓐꓯ ꓕꓯ ꓠꓬ ꓢꓲ ꓜꓲ ꓟ ꓔꓯ ꓪꓴꓽ ꓡ ꓠ ꓙꓲ ꓡ ꓠ ꓮꓽ ꓘꓶꓸ ꓟꓬꓽ ꓠꓬꓲ ꓬꓲ ꓢꓶꓽ ꓮꓽ ꓘꓶꓸ ꓓꓱꓼ ꓐ ꓡ ꓠꓹ ꓟ ꓪꓴ-ꓢ ꓫꓬꓹ ꓔꓳꓹ ꓙ ꓟꓴˍ ꓟ ꓬꓰ-ꓢꓴ ꓡꓰ ꓬꓳ-ꓦ 15 ꓕꓱ 2 ꓝꓲ ꓗꓪ ꓐꓯˍ꓿ ꓠꓬꓲꓸ ꓟꓲ ꓣꓳ ꓤ ꓟꓶ ꓤ ꓐꓴ ꓔꓯ ꓬꓲ ꓖꓳ ꓡꓱ ꓙꓲˍ ꓟ ꓠꓯꓸꓼ ꓗꓪ ꓠꓲꓹ ꓒꓵꓽ ꓠꓲꓹ ꓡꓱ ꓢꓴ ꓔꓯ ꓪꓴ-ꓢ ꓐꓯ ꓘꓶ ꓕꓱ ꓟ ꓠꓬ ꓠꓴ ꓪꓽ ꓕꓯꓽ ꓢꓲ ꓗꓪ ꓚꓵ ꓚꓵ ꓬꓯꓼ ꓡ ꓥꓳ꓿ ꓮꓸ ꓫꓵ ꓪꓴꓸ ꓠꓬꓲ ꓬꓯꓼ ꓡ ꓪꓴ-ꓢ ꓠꓬ ꓠꓴ ꓔꓯ ꓫꓬꓹ ꓔꓳꓹ ꓫꓬꓹ ꓡꓲ ꓖꓶˍ ꓥꓳ꓿ ꓮ ꓡꓲꓳ ꓐꓯ ꓠꓬ ꓠꓻ ꓫꓵꓽ ꓙꓳˍ ꓥ ꓟꓲ ꓕꓱ ꓗꓪ ꓪꓴꓽ ꓓꓰꓽ ꓟ ꓠꓽ ꓠꓬ ꓢꓲ ꓠꓴ ꓔꓲ ꓗꓪ ꓪꓽ ꓘꓴ ꓬꓲ ꓗꓪ ꓟꓴꓽ ꓖꓪꓽ ꓖꓪ ꓐ ꓡ ꓚꓵ ꓫꓬꓹ ꓡ꓿ ꓚꓵ ꓗꓪ ꓡꓳ ꓓꓰ ꓓꓴ ꓕꓳ ꓬꓲ ꓗꓳ ꓢꓲ ꓠꓲ ꓓꓳꓽ ꓓꓻ ꓤ ꓠꓽ ꓠꓴ ꓪꓴ-ꓢ ꓔꓯ ꓫꓱꓸ ꓖꓶˍ ꓟꓽ ꓪ ꓟ ꓛꓲ ꓡꓱ ꓡꓯꓼ ꓡꓱˍ ꓟꓲ ꓫꓱꓸ ꓖꓶ ꓟꓽ ꓠ ꓪ꓿ ꓔꓷꓹ ꓔꓷꓹ ꓟꓽ ꓠ ꓙꓰ ꓙꓰ ꓟꓽ ꓠ ꓙꓰ ꓟꓽ ꓘꓴ ꓙꓰ ꓡꓰ ꓛꓬ ꓥꓳ ꓛꓲ ꓡꓶ ꓛꓲ ꓡꓶ ꓕꓱ ꓡꓱ ꓔꓳ ꓟ ꓠꓻ ꓤ ꓒꓬꓽ ꓤ ꓙꓳ ꓕꓽ ꓟꓸ ꓟꓲ ꓚ ꓐ ꓡ ꓛꓲ ꓫꓸ ꓡ꓿ ꓟꓸ ꓟꓲ ꓗꓪ ꓚ ꓠꓹ ꓢꓲ ꓠꓻ ꓡꓰ ꓠꓻ ꓜꓲꓽ ꓡꓰ ꓟꓽ ꓖꓬ ꓟꓽ ꓗꓪ ꓳ' ꓟ ꓠꓬ ꓳ' ꓡꓱ ꓫꓵꓽ ꓟꓽ ꓗ ꓡ ꓠꓹ ꓟ ꓐꓱ ꓶ ꓟ ꓠꓽ ꓠꓲ ꓫꓬꓹ ꓔꓳꓹ ꓐꓯ ꓕꓽ ꓢꓲ ꓜꓲ ꓕꓲ ꓟ ꓔꓯ ꓢꓶꓽ ꓓꓱꓼ ꓫꓵꓽ ꓠꓲ ꓕꓲ ꓟ ꓐꓶꓽ ꓓꓰ ꓟ ꓜꓽ ꓬꓲ ꓕꓯ ꓬꓲ ꓢꓶꓽ ꓓꓱꓼ ꓟꓽ ꓘꓴ ꓪꓴ-ꓢ ꓢꓷꓸ ꓡꓳ꓿ ꓕꓲ ꓗꓪ ꓠꓻ ꓫꓵꓽ ꓟ ꓕꓲ ꓟ ꓕꓲ ꓟ ꓔꓳꓹ ꓜꓳꓽ ꓔꓯ ꓬꓲ ꓟꓲꓽ ꓬꓲ ꓟꓽ ꓐ ꓡ ꓪꓴ-ꓢ ꓞꓲ ꓥ꓿ ꓖꓳ ꓡꓱ ꓥ ꓟ ꓑꓶꓸ ꓓꓴ ꓣꓳ ꓜꓶꓻ ꓗꓪ ꓥ ꓟꓲ ꓢꓲ ꓒꓽ ꓠꓯꓸꓼ ꓗꓪ ꓮꓽ ꓠꓱ ꓙꓵꓻ ꓠꓲꓹ ꓙꓳ ꓢꓴ ꓤ ꓟꓶ ꓤ ꓐꓴ ꓡꓰ ꓐꓰ ꓠꓲꓹ ꓒꓵꓽ ꓠꓲꓹ ꓡꓱˍ ꓟ ꓣꓳ ꓠꓯꓸꓼ ꓗꓪ ꓙꓳˍ ꓕꓽ ꓠꓬꓲꓸ ꓟꓲ ꓟꓲ ꓠꓯ ꓜꓶꓻ ꓠꓯꓸꓼ ꓗꓪ ꓥ ꓟꓲ ꓣꓳ ꓥ ꓟꓲ ꓢꓯꓸ ꓔꓬ ꓔ ꓑꓳꓸ ꓧꓪꓸ ꓧꓪ ꓢꓯꓸ ꓔꓬ ꓢꓲ ꓠꓲ ꓪꓴ-ꓢ ꓟꓲ ꓓꓳꓽ ꓔꓯ ꓕꓱ ꓡꓱ ꓛꓵꓽ ꓔꓴ ꓠꓹ ꓟ ꓪꓴ-ꓢ ꓠꓲꓹ ꓡꓶꓽ ꓥ ꓐꓰ ꓕꓱ ꓡꓱ ꓢꓯꓼ ꓖꓶ ꓠꓲꓹ ꓫꓵˍ ꓡꓳ꓿ ꓟꓽ ꓥ ꓕꓽ ꓠꓬ ꓪꓴ-ꓢ ꓠꓲꓹ ꓫꓬꓹ ꓔꓳꓹ ꓖꓶˍ ꓐꓯˍ ꓟ ꓠꓬ ꓳ ꓡꓲ ꓜꓶꓻ ꓙꓳ ꓟꓯꓻ ꓙꓳ ꓝꓲ ꓶꓼ ꓙꓳ ꓫꓱꓹ ꓙꓳ ꓝꓲ ꓗꓹ ꓛꓲ ꓛꓲ ꓢꓯꓸ ꓔꓬ ꓢꓲ ꓠꓲ ꓪꓴ-ꓢ ꓠꓯꓸꓼ ꓗꓪ ꓦ ꓗꓪ ꓟꓬꓱꓽ ꓟꓬꓹ ꓬꓰ ꓪ ꓡꓰ ꓝꓲˍ ꓥꓳ ꓙꓳ꓿ ꓬꓲ ꓢꓶꓽ ꓮꓽ ꓘꓶꓸ ꓓꓵꓽ ꓠꓬ ꓮꓽ ꓘꓶꓸ ꓓꓵꓽ꓾ ꓮꓽ ꓘꓶꓸ ꓓꓵꓽ ꓠꓬ ꓮꓽ ꓘꓶꓸ ꓓꓵꓽ ꓝꓲˍ ꓥꓳ ꓐꓯˍ ꓟ ꓬꓲ ꓟꓸ ꓟꓲꓽ ꓥ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓤ ꓟꓶ ꓤ ꓐꓴ ꓔꓯˍ ꓟꓲ ꓪꓴ-ꓢ ꓡꓰ ꓕꓱ ꓡꓱ ꓐꓰ ꓠꓲꓹ ꓟ ꓠꓯꓸꓼ ꓗꓪ ꓕꓱ ꓡꓱ ꓓꓵꓽ ꓙ ꓝꓲ ꓡ ꓝꓲˍ ꓢꓲ ꓪꓴ-ꓢ ꓙ ꓖꓴ ꓗꓪ ꓠꓲꓹ ꓡꓱꓻ ꓡ ꓝꓲˍ ꓠꓬꓲ ꓪꓴ-ꓢ ꓳ ꓠꓴ ꓔꓯ ꓫꓸ ꓟꓳ꓿ ꓠꓴ ꓪꓴꓸ ꓠꓬꓲ ꓥꓪ ꓠꓴꓽ ꓢꓯꓸ ꓔꓬ ꓡꓳ꓿ ꓠꓴ ꓪꓴꓸ ꓠꓬꓲ ꓥꓪ ꓠꓴꓽ ꓢꓯꓼ ꓐꓽˍ ꓟ ꓡꓳ ꓥ ꓟꓲ ꓠꓴ ꓪꓴꓸ ꓠꓬꓲ ꓥꓪ ꓠꓴꓽ ꓠꓬ ꓪꓴ-ꓢ ꓔꓯ ꓔꓲꓸ ꓤ ꓣꓱꓽ ꓙ ꓐ ꓡ ꓠꓬꓲ ꓪꓴ-ꓢ ꓳ ꓠꓴ ꓔꓯ ꓫꓸ ꓟꓳ꓿ ꓠꓴ ꓟꓲꓽ ꓗꓪ ꓔꓲꓸ ꓔ ꓙ ꓐ ꓡ ꓠꓬꓲ ꓪꓴ-ꓢ ꓠꓴ ꓔꓯ ꓫꓸ ꓟꓳ ꓐꓰ ꓐꓯ ꓓꓴ ꓟ ꓮ ꓕꓯ ꓥ ꓟꓲ ꓠꓲꓹ ꓟ ꓠꓯꓸꓼ ꓗꓪ ꓙꓳ ꓝꓲ ꓫꓸ ꓟꓳˍ ꓟ ꓔꓯ ꓠꓬ ꓪꓴ-ꓢ ꓟꓲꓽ ꓙꓬ ꓗꓪ ꓮꓸ ꓓꓲꓽ ꓒꓵꓹ ꓫꓵꓽ ꓥ꓿ ꓓ-ꓪꓵ ꓟꓴꓽ ꓗꓪ 100 ꓕꓱ 4 ꓝꓲꓸ ꓗꓪ ꓐꓯ ꓕꓯ ꓫꓸ ꓟꓳ ꓘꓶꓽ ꓣꓱꓽ ꓢꓲ ꓬꓲ ꓗ ꓘꓶꓽ ꓗꓪ ꓓꓵꓽ ꓡꓯ꓾ ꓫꓱꓸ ꓖꓶ ꓘꓶꓽ ꓣꓱꓽ ꓢꓲ ꓬꓲ ꓡꓽ ꓙꓳ ꓓꓰ ꓗꓪ ꓡꓯ ꓐꓯˍ ꓟ ꓡꓰ ꓐꓰ ꓠꓬꓲꓸ ꓟꓲ ꓣꓳꓽ ꓥ ꓟꓲ ꓫꓸ ꓟꓳ ꓜꓲꓼ ꓓꓴ ꓗꓪ ꓮꓽ ꓙꓵ ꓢꓴ ꓕꓱ ꓡꓱ ꓡꓻ ꓟ ꓑꓶꓸ ꓓꓴ ꓪꓴ-ꓢ ꓟꓲ ꓓꓳꓽ ꓥꓳ꓿ ꓪꓴ-ꓢ ꓔꓯ ꓡꓰ ꓟꓲ ꓓꓳꓽ ꓗꓷ ꓢꓲ ꓡꓯꓼ ꓫꓵ ꓪꓴ-ꓢ ꓠꓯꓸꓼ ꓗꓪ ꓕꓲ ꓠꓬꓲ ꓗꓸ ꓠꓯꓸ ꓕꓲ ꓠꓬꓲ ꓪꓴꓽ ꓡ ꓟꓴ ꓡ ꓝꓲ ꓡꓯ ꓐꓰ ꓢꓯꓼ ꓖꓶ ꓙ ꓡꓯꓽ ꓘꓳˍ ꓟ ꓟꓸ ꓟꓲ ꓕꓱ ꓗꓪ ꓠꓹ ꓢꓲ ꓥꓳ꓿